ꓟ-ꓕꓲ 21 ꓕꓱ 18 ꓝꓲ 20 ꓝꓲ꓿ ꓠꓬꓲꓸ ꓟꓲ ꓕꓱ ꓕꓲ ꓙꓵꓹ ꓕꓱ ꓕꓲ ꓟꓶꓼ ꓘꓶꓽ ꓗꓪ ꓣꓳ ꓙꓻ ꓡꓯꓽ ꓘꓳ ꓠꓲꓹ ꓫꓵˍ ꓟ ꓠꓬ ꓘꓶꓽ ꓢꓶꓽ ꓜꓲ ꓔꓯ ꓮꓸ ꓫꓵ ꓪꓴꓸ ꓠꓬꓲ ꓙꓱꓽˍ ꓥ ꓐꓯˍ ꓟ ꓗꓪ ꓐꓰ ꓙꓻ ꓡꓯꓽ ꓘꓳ ꓓꓴ ꓥ ꓪ꓿ ꓟ-ꓕꓲ ꓕꓳ ꓶ ꓠꓯꓸꓼ ꓗꓪ ꓣꓳ ꓵ ꓗꓷˍ ꓟ ꓐꓰ ꓕꓲ ꓡꓰ ꓬꓰ-ꓢꓴ ꓠꓬ ꓙꓱ-ꓣꓴ-ꓢ-ꓡꓱ ꓗꓪ ꓡꓯꓼ ꓫꓵ ꓙꓰ ꓟꓸ ꓟꓲ ꓟꓸ ꓟꓶ ꓘꓶꓽ ꓝꓲꓹ ꓥꓳ ꓐꓯ ꓠꓬ ꓐꓱ-ꓕ-ꓠꓲ ꓗꓪ ꓡꓽ ꓖꓰ ꓪꓴꓸ ꓡꓰ ꓙꓰ ꓙꓰ ꓡꓽ ꓡ ꓙꓰ ꓙꓰ ꓡꓽ ꓡ ꓪꓴꓸ ꓡꓰ ꓬꓰ ꓔꓬ ꓟ ꓦꓬꓼ ꓠꓬꓲ ꓕꓲ ꓑꓹ ꓤ ꓗꓪ ꓕꓲ ꓠꓬꓲ ꓙꓳˍ ꓠꓬ ꓟꓳꓼ ꓡꓳ ꓜꓽˍ ꓟ ꓟꓽ ꓜꓽ ꓪ ꓥ ꓟꓽ ꓢꓷ ꓬꓰ-ꓢꓴ ꓔꓯ ꓮꓽ ꓘꓶꓸ ꓦꓰꓼ ꓟꓷꓼ ꓡꓺꓳ ꓙꓳ꓿ ꓮꓽ ꓘꓶꓸ ꓦꓰꓼ ꓟꓷꓼ ꓡ ꓕꓯ ꓙ ꓖꓴ ꓬꓲ ꓐꓽ ꓢꓲ ꓗꓪ ꓡꓳꓸ ꓠꓬꓹ ꓕꓯ ꓠꓽ ꓠꓲ ꓘꓶꓽ ꓢꓶꓽ ꓕꓲ ꓜꓲ ꓙꓳˍ ꓐꓷ꓿ ꓪꓴꓸ ꓠꓬꓲ ꓘꓶꓽ ꓢꓶꓽ ꓜꓲ ꓕꓱ ꓟ ꓟꓳꓻˍ ꓕꓯ ꓠꓬ ꓮ ꓖꓳ ꓗꓪ ꓠꓽ ꓠꓲ ꓮ ꓡꓲ ꓐꓯ ꓖꓶ ꓠꓲ ꓬꓲ ꓐꓯ ꓕꓲ ꓢꓶꓽ ꓢꓶꓽ ꓔꓲ ꓠꓲ ꓓꓱꓼ ꓔꓬ ꓐꓷˍ ꓥꓳ ꓐꓯ ꓢꓲ ꓠꓲ ꓕꓲ ꓗ ꓐꓲ ꓤ ꓘꓴꓽ ꓠ ꓜꓽ ꓪ ꓠꓹ ꓟ ꓐꓱ ꓘꓶꓽ ꓢꓶꓽ ꓜꓲ ꓛꓲ ꓔꓲ ꓗꓪ ꓙꓰˍ ꓥ ꓙꓳ꓿ ꓖꓳ ꓡꓱ ꓙꓰ ꓗꓷ ꓗꓸ ꓠꓯ ꓘꓶꓽ ꓢꓶꓽ ꓜꓲ ꓠꓬ ꓬꓲ ꓒꓬꓽ ꓟꓽ ꓥ ꓠꓬ ꓬꓲ ꓢꓶꓽ ꓕꓲ ꓢꓶꓽ ꓡꓰ ꓟꓽ ꓙꓳˍ ꓙꓳ꓿ ꓕꓱ ꓟ ꓔꓯ ꓠꓬ ꓥꓪ ꓠꓲ ꓟꓸ ꓒ ꓮꓸ ꓒꓴ ꓔꓯ ꓠ ꓠꓬꓲ ꓕꓯ ꓕꓱ ꓐꓯ ꓪ꓿ ꓖꓰ ꓪꓴꓸ ꓟ ꓘꓶꓽ ꓢꓶꓽ ꓜꓲ ꓓꓱꓼ ꓝꓲꓸ ꓖꓶ ꓟꓽ ꓥ ꓡꓰ꓿ ꓕꓱ ꓟ ꓗꓽ ꓟꓽ ꓫꓵ ꓫꓵ ꓔꓲ ꓠꓲ ꓬꓰ ꓪꓽ ꓡꓰ ꓔ ꓥ ꓐꓯ ꓕꓯ ꓬꓲ-ꓢꓷ-ꓡꓰ ꓟꓵꓽ ꓗꓪ ꓠꓬ ꓪꓴꓸ ꓡꓰ ꓘꓶꓽ ꓢꓶꓽ ꓠꓬ ꓬꓲ ꓒꓬꓽ ꓙꓳˍ ꓕ ꓑꓳꓸ ꓠꓽ ꓬꓲ ꓐꓯ ꓕꓲ ꓢꓶꓽ ꓢꓶꓽ ꓠꓽ ꓠꓲ ꓙꓳˍ ꓚꓰꓼ ꓥ ꓐꓯ ꓠꓬ ꓬꓲ ꓠꓲ ꓕꓱ ꓡꓱ ꓒꓶꓻ ꓟꓸ ꓡ ꓥ꓿ ꓮ ꓕꓯ ꓮ ꓟꓶ ꓖꓶ ꓠꓲ ꓠꓬꓲ ꓠꓬ ꓐꓹ ꓐꓲ ꓦ ꓟꓲ ꓟ ꓗꓪ ꓠꓽ ꓠꓲ ꓧꓪꓽ ꓗꓳ ꓢꓶꓽ ꓟ ꓬꓲ ꓐꓯ ꓟ ꓟꓶ ꓖꓶ ꓪꓴꓸ ꓔꓲ ꓠꓲ ꓕꓲ ꓖꓼ ꓢꓶꓽ ꓟ ꓪꓴꓸ ꓔꓲ ꓠꓬꓳꓽ ꓞꓹ ꓢꓰꓼ ꓙꓳ ꓓꓱꓼ ꓐꓯˍ ꓥ꓿ ꓪꓴꓸ ꓟ ꓐꓰ ꓕꓲ ꓡꓰ ꓮꓽ ꓠꓱ ꓘꓶꓽ ꓢꓶꓽ ꓜꓲ ꓥ ꓟꓲ ꓪꓴꓸ ꓡꓰ ꓔꓳꓸ ꓫꓬꓼ ꓐꓷˍ꓿ ꓬꓲ ꓒꓬꓽ ꓠꓱˍ ꓔ ꓑꓳꓸ ꓠꓬ ꓬꓲ ꓐꓯ ꓕꓲ ꓖ ꓕꓲ ꓢꓶꓽ ꓤ ꓪ ꓠꓽ ꓠꓲ ꓪꓴꓸ ꓡꓰ ꓬꓲ ꓒꓲꓼ ꓤ ꓪꓴꓸ ꓡꓰ ꓬꓲ ꓐꓯ ꓤ ꓜꓽ ꓖꓶ ꓜꓽ ꓙꓵꓹ ꓫꓵꓽ ꓪꓴꓸ ꓡꓰ ꓫꓵꓽ ꓔꓳꓹ ꓛꓵꓹ ꓫꓵꓽ ꓓꓱꓹ ꓫꓵꓽ ꓦꓬꓼ ꓠꓬꓲ ꓥ꓿ ꓖꓳ ꓡꓱ ꓥ ꓟ ꓑꓶꓸ ꓓꓴ ꓬꓰ-ꓢꓴ ꓠꓬ ꓬꓲ ꓒꓬꓽ ꓟꓳꓻˍ ꓟ ꓑꓶꓸ ꓓꓴ ꓢꓲꓹ ꓜꓲ ꓕꓲ ꓜꓲ ꓟꓳꓻˍ ꓟ ꓑꓶꓸ ꓓꓴ ꓖꓳ ꓗꓪ ꓢꓷꓹ ꓢꓷ ꓓꓱꓻˍ ꓟꓽ ꓓꓱꓻˍ ꓜꓽ ꓠꓹ ꓟ ꓐꓱ ꓖꓳ ꓗꓪ ꓙꓰ ꓫꓵꓽ ꓥ ꓐꓰ ꓕꓱ ꓡꓱ ꓣꓳ ꓢꓷꓹ ꓪ ꓓꓻˍ ꓡꓳ꓿ ꓕꓱ ꓟ ꓘꓶꓽ ꓢꓶꓽ ꓜꓲ ꓟꓸ ꓟꓲ ꓠꓬ ꓣꓳ ꓮꓽ ꓙꓵ ꓢꓴ ꓧꓶꓸ ꓕꓯˍ ꓟꓲ ꓑ ꓙꓽ ꓠꓬꓲˍ ꓥꓳ꓿ ꓖꓳ ꓡꓱ ꓥ ꓟꓲ ꓕꓱ ꓗꓪ ꓮꓸ ꓫꓵ ꓪꓴꓸ ꓠꓬꓲ ꓐꓯˍ ꓟ ꓗꓪ ꓐꓰ ꓙꓻ ꓡꓯꓽ ꓘꓳˍ ꓕꓯ ꓶꓼ ꓜꓻ ꓗꓪ ꓐꓰ ꓡꓳꓸ ꓠꓬꓹ ꓕꓯ ꓬꓰ-ꓢꓴ ꓟꓬ ꓢꓶꓽ ꓗꓪ ꓡꓳꓸ ꓟꓴˍ ꓟ ꓠꓬ ꓘꓶꓽ ꓢꓶꓽ ꓕꓲ ꓜꓲ ꓙꓳˍ ꓐꓷ ꓐꓰ ꓡꓳꓸ ꓟꓴ ꓓꓻˍ ꓥ꓿ ꓖꓳ ꓗꓪ ꓠꓽ ꓬꓲ ꓢꓲꓹ ꓜꓲ ꓠꓲꓸ ꓐꓯꓼ ꓢꓲꓹ ꓜꓲ ꓟꓽ ꓥ꓾ ꓜꓽ ꓙꓲˍ ꓟ ꓢꓲꓹ ꓜꓲ ꓕꓲ ꓜꓲ ꓙꓳˍ ꓐꓷ ꓐꓰ ꓡꓳꓸ ꓢꓷꓸ ꓡꓰ ꓓꓻ꓿ ꓖꓳ ꓡꓱ ꓥ ꓟꓲ ꓬꓲ ꓚꓬꓹ ꓔꓲ ꓠꓲ ꓪꓴꓸ ꓗꓪ ꓙꓰ ꓢꓲ ꓠꓲ ꓔꓱꓹ ꓠꓬꓲ ꓡꓯꓼ ꓠꓬꓲ ꓥꓳ ꓐꓯ ꓠꓬ ꓬꓲ ꓢꓶꓽ ꓕꓲ ꓢꓶꓽ ꓡꓰ ꓟꓽ ꓟꓳꓻ ꓙꓳ꓿ ꓠꓬꓲꓸ ꓟꓲ ꓘꓶꓽ ꓢꓶꓽ ꓜꓲ ꓠꓬ ꓠꓴ ꓐꓰ ꓥꓪ ཚོགས་བསགས་ཐེབས་ཡོད་ལེ་ཐེབས་ཡོད་ཏེ་ཏེ་ཡ་མ་ꓐꓯ ꓘꓶ་ང་ལོ། ꓢꓲ་ꓜꓲ་ꓖꓳ་ꓟ་ꓠꓬ ལ་ཚོགས་ཐེབས་ཡོད་ལེ་ཐེབས་ཡོད་ཏེ་ཏེ་ཏ་མ་ང་ꓢꓲ ꓠꓴ་ཏེ་ང་ꓟꓲ་ꓦ་ꓡꓱ་ꓢꓴ་ꓠꓯꓸꓼ ꓗꓪ་ꓔꓬ་ꓕꓯ་ꓠꓬ ꓦ་ꓡꓱ་ꓥꓳ་ꓐꓯ་ꓕꓯ་ꓠꓲ་ꓘꓶꓽ་ꓢꓶꓽ་ꓜꓲ་ꓕꓲ་ꓟ་ꓡꓰ ꓐꓰ ꓬꓰ-ꓢꓴ་ꓠꓬ་ꓕꓱ་ꓡꓱ་ꓡꓳꓸ་ꓟꓳꓻ་ꓔꓬ་ꓫꓵꓽ་ང་ꓪ꓿ ꓕꓱ་ꓕꓯ ꓦ་ꓡꓱ་ꓢꓴ་ꓥ་ꓔ་ꓑꓳꓸ་ꓠꓯꓸꓼ ꓗꓪ ꓙꓲˍ ꓟ་ꓬꓲ་ꓢꓶꓽ་ꓧꓪ་ꓟꓳ་ꓓꓻˍ ꓡ་ꓐꓯ་ꓕꓯ ꓠꓬ ꓮꓽ ꓘꓶꓹ་ꓧꓪ་ꓟꓳ་ꓟꓽ ꓓ꓿ ꓟ-ꓕꓲ 7 ꓕꓱ 21 ꓝꓲꓸ ꓗꓪ་ꓐꓯ་ꓕꓯ་ꓠꓬ ꓥꓪ་ꓔꓯ་ꓢꓲ་ꓒꓽꓳ་ꓢꓲ་ꓒꓽꓳ་ꓘꓴ་ꓗꓴꓸ་ꓢꓴ་ꓮꓽ་ꓙꓵ་ꓪꓴ-ꓢ ꓗꓴꓷꓼ་ꓗꓪ་ꓓꓵꓽ་ꓡꓰˍ་ꓡꓳ་ꓟꓽ ꓥ꓿ ꓟꓴꓽ་ꓗꓪ་ꓗꓪ་ꓟ་ꓥꓪ་ꓐꓹ་ꓐ་ꓠꓲꓹ་ꓡꓶꓽ་ꓛꓳ ꓢꓴˍ་ꓡꓰ་ꓓꓵꓽ་ꓡꓰˍ་ꓡꓳ་ꓕꓱ་ꓐꓯˍ꓿ ꓐꓹ་ꓐ་ꓠꓲꓹ་ꓡꓶꓽ་ꓛꓳ་ꓐꓯˍ་ꓟ་ꓠꓬ་ꓬꓲ་ꓢꓶꓽ་ꓓꓱꓼˍ ꓟ་ꓥꓳ་ꓡꓯ꓿ ꓢꓲꓽ་ꓫꓬ་ꓔꓴ་ꓗꓪ་ꓣꓳ་ꓔꓯ་ꓟꓸ་ꓔ་ꓟ་ꓐꓯ་ꓘꓶꓽ་ꓕꓱ་ꓟ་ꓠ ꓠꓹ་ꓟꓶ་ꓡꓰ་ꓕꓯ་ꓠꓲꓹ་ꓟ་ꓡꓶꓸˍ ꓟ ꓞꓳ་ꓙꓳˍ་ꓟ་ꓗꓪ꓾ ꓓꓵꓽ་ꓙˍ་ꓟ ꓗꓪ꓾ ꓫꓸ་ꓕꓱˍ་ꓟ ꓗꓪ꓾ ꓜꓽˍ་ꓟ་ꓓꓳꓽˍ་ꓟ་ꓗꓪ꓾ ꓮ་ꓡꓲ ꓠꓲꓹ་ꓟ་ꓡꓶꓸ་ꓙˍ་ꓟ་ꓠꓬ ꓕꓲ་ꓫꓵꓽ་ꓡꓶꓸ་ꓠꓬ ꓕꓲ་ꓢꓶꓽ་ꓓꓱꓹ་ꓫꓵꓽ་ꓥꓳ꓿ ꓮ ꓡꓲꓳ་ꓐꓯ་ꓠꓬ་ꓣꓳ་ꓧꓶꓸ་ꓕꓯ་ꓟꓽ་ꓦ་ꓡꓱˍ་ꓕꓯ ꓙꓲ་ꓒꓶꓽ་ꓓꓳ་ꓟꓶꓽ་ꓘꓴ་ꓛꓲ་ꓕꓱ་ꓡꓱ་ꓔ་ꓐꓯ་ꓛꓲ་ꓥꓳ꓿ ꓖꓳ་ꓡꓱ་ꓥ་ꓟꓲ་ꓮ ꓟꓶ་ꓗꓪ་ꓚꓳꓸ་ꓥꓪ་ꓠꓬ་ꓦ་ꓡꓱ་ꓡꓺꓳ꓿ ꓪꓴ-ꓢ་ꓤ་ꓠꓱ་ꓬꓰˍ་ꓥꓳ་ꓐꓯ་ꓕꓯ ꓙꓲ་ꓒꓶꓽ་ꓡꓰ་ꓟꓽ་ꓓꓳ་ꓡ꓾ ꓟꓶꓽ་ꓘꓴ་ꓡꓰ་ꓟꓽ་ꓛꓲ་ꓡ꓿ ꓳꓸ་ꓟ་ꓠꓬ་ꓬꓲ་ꓢꓶꓽ ꓢꓲ་ꓒꓽ་ꓠꓵˍ་ꓟ་ꓬꓲ་ꓢꓶꓽ་ꓕꓲ་ꓢꓶꓽ་ꓓꓱꓼ་ꓓꓳ་ꓡ་ꓟ་ꓬꓲ་ꓟꓸ་ꓟꓲ་ꓕꓱ་ꓡꓱ་ꓔ꓿ ꓧꓶꓸ་ꓕꓯ་ꓠꓬ་ꓣꓳ་ꓠꓬ ꓠꓲꓹ་ꓢꓲꓼ་ꓢꓴ꓾ ꓠꓲꓹ་ꓟ་ꓩꓴ་ꓢꓴ꓾ ꓠꓲꓹ་ꓟ་ꓗꓶ་ꓢꓴ་ꓞꓳ་ꓤ་ꓥꓳ꓿ ꓖꓳ་ꓡꓱ་ꓥ་ꓟꓲ་ꓮ་ꓟꓶ་ꓬꓰ-ꓢꓴ་ꓔꓯ་ꓢꓷꓸ་ꓡꓰ ꓪꓴ-ꓢ་ꓐꓯ་ꓘꓶ་ꓢꓷꓸ་ꓡꓰ་ꓕꓯ་ꓠꓬ ꓠꓲꓹ་ꓟ ꓩꓴˍ ꓟ་ꓟꓲ་ꓠꓲꓹ་ꓟ་ꓠꓴꓽ་ꓡ꓿ ꓠꓲꓹ་ꓟ་ꓗꓶꓸˍ་ꓥ་ꓟꓲ་ꓖꓼ་ꓖꓶ་ꓠꓲꓹ་ꓙꓳ་ꓡ꓿ ꓳꓸ་ꓟ་ꓠꓬ་ꓪꓴ་ꓬꓰ-ꓢꓴ་ꓠꓵˍ་ꓟ་ꓬꓲ་ꓢꓶꓽ꓾ ꓬꓰ-ꓢꓴ་ꓗꓹ་ꓛꓲˍ་ꓟ꓾ ꓬꓰ-ꓢꓴ་ꓐꓱ་ꓶ་ꓜꓽ་ꓙꓲˍ་ꓪ་ꓡꓰ་ꓔ་ꓟ་ꓘꓶꓽ་ꓢꓶꓽ་ꓬꓲ་ꓢꓶꓽ་ꓕꓲ་ꓟ་ꓥꓳ꓿ ꓖꓳ་ꓡꓱ་ꓥ་ꓟꓲ་ꓬꓲ་ꓒꓬꓽ་ꓶꓼ་ꓤ་ꓗꓪ་ꓐꓰ ꓬꓲ་ꓜꓲ་ꓕꓲ་ꓜꓲ་ꓟꓳˍ་ꓟ་ꓡꓰ་ꓐꓰ་ꓟ-ꓕꓲ་ꓕꓳ་ꓶ 7 ꓕꓱ 15 ꓝꓲꓸ་ꓗꓪ་ꓡꓳꓸ་ꓠꓬꓹ་ꓕꓯ ꓕꓯꓽ་ꓢꓲ་ꓗꓪ་ꓠꓬ་ꓮꓸ་ꓣꓳ་ꓙꓲ་ꓘꓳꓹ་ꓔ་ꓥ་ꓙꓳ꓿ ꓬꓲ་ꓘꓴꓽ་ꓠꓯꓸꓼ ꓗꓪ་ꓥꓳ་ꓐꓯ་ꓠꓬ ꓪꓰ་ꓕꓳ꓾ ꓬꓲ་ꓠꓲꓽ་ꓟ་ꓠꓬ་ꓪꓰ་ꓕꓳ་ꓕꓱ་ꓡꓱ་ꓔ་ꓥ་ꓙꓳ꓿ ꓠꓬꓲꓸ ꓟꓲ་ꓦ་ꓡꓱ་ꓢꓴ་ꓠꓯꓸꓼ ꓗꓪ་ꓥ་ꓟꓲ་ꓕꓯꓽ ꓢꓲ་ꓗꓪ་ꓬꓲ་ꓟꓬꓽ་ꓡꓰ་ꓟꓯꓻ་ꓔꓬ་ꓟ་ꓡ་ꓞꓳˍ་ꓟꓲ་ꓮꓽ་ꓟꓬꓹ་ꓙꓳ་ꓠ꓿ ꓢꓲꓽ་ꓫꓬ་ꓕꓳ་ꓶ ꓗꓪ་ꓡꓳꓸ་ꓠꓬꓹ ꓕꓯ ꓪꓴ-ꓢ་ꓤ་ꓠꓱ་ꓕꓱ་ꓟ་ꓔꓯ་ꓠꓬ ꓕꓲ་ꓐꓶꓽ་ꓟ་ꓠꓽ་ꓠꓲ་ꓟꓲ་ꓠꓯ་ꓗꓪ་ꓔꓬ་ꓔꓲꓸ ꓠ ꓔ꓾ ꓕꓲ་ꓐꓶꓽ་ꓟ་ꓠꓽ་ꓠꓲ ꓛꓵꓽ ꓓꓯ ꓬꓰ ꓠ་ꓔꓳꓸ ꓫꓵꓽ ꓬꓲ་ꓟꓸ ꓟꓲꓽ ꓟ་ꓕꓱ ꓡꓱ་ꓙꓳˍ ꓥ꓿ ꓮꓸ ꓫꓵ་ꓪꓴꓸ ꓠꓬꓲ ꓥ་ꓐꓯ ꓕꓯ ꓟ-ꓕꓲ ꓕꓳ ꓶ 25 ꓕꓱ 1 ꓝꓲꓸ 10 ꓝꓲꓸ ꓗꓪ ꓛꓲ ꓡꓳꓸ ꓠꓬ ꓕꓯ ꓤ ꓟꓶ ꓡꓯꓸ 10 ꓣꓳ ꓟ ꓟꓸ ꓟꓲ ꓔꓯ ꓥꓳ ꓙꓳ꓿ ꓥꓪꓽ ꓣꓳ ꓟ ꓠꓬ ꓞꓳ ꓙꓲꓽ꓾ ꓥꓪꓽ ꓣꓳ ꓟ ꓠꓬ ꓧꓪꓸ ꓛꓲꓽ ꓛꓲ ꓔ ꓢꓴ ꓙꓽ ꓖꓶ ꓠꓲꓹ ꓟ ꓡꓶꓸ ꓔꓬ ꓢꓴ ꓟ ꓥꓪꓽ ꓣꓳ꓿ ꓮ ꓡꓲ ꓐꓯ ꓖꓶ ꓠꓲ ꓠꓽ ꓠꓽ ꓔ ꓖꓶ ꓠꓲ ꓕꓱ ꓡꓱ ꓬꓰ ꓓꓳ ꓡ ꓟ ꓟꓲꓽ ꓟꓽ ꓙꓳ꓾ ꓠꓲꓹ ꓟ ꓡꓶꓸ ꓓꓳ ꓡ ꓟ ꓟꓲꓽ ꓟꓽ ꓙꓳ꓿ ꓮꓽ ꓤ ꓢꓷ ꓮꓽ ꓤ ꓢꓷ ꓚꓬꓹ ꓠꓬꓲ ꓢꓯꓼ ꓐꓯ ꓢꓲ ꓠꓲ ꓮꓽ ꓤ ꓡꓯꓼ ꓓꓰꓽ ꓠꓬ ꓢꓴ ꓟ ꓥꓳ ꓐꓯ ꓠꓯ ꓠꓲ ꓢꓲ ꓒꓽ ꓘꓴ ꓡ ꓕꓯ ꓕꓲ ꓐꓶꓽ ꓟ ꓠꓬꓹ ꓬꓰ ꓥꓪꓽ ꓣꓳ ꓟ ꓞꓳ ꓙꓲꓽ ꓗꓷ ꓡꓰꓳ꓿ ꓥꓪꓽ ꓣꓳ ꓟ ꓠꓬ ꓕꓲ ꓠꓬꓲꓸ ꓟꓲ ꓘꓴ ꓜꓲ ꓞꓳ ꓠꓯꓸꓼ ꓗꓪ ꓟꓲ ꓕꓱ ꓡꓱ ꓔ꓿ ꓮ ꓕꓯ ꓣꓳ ꓠꓲ ꓡꓳꓸ ꓠꓬ ꓕꓯ ꓬꓰ-ꓢꓴ ꓡ ꓟ ꓦꓬꓼ ꓠꓬꓲ ꓗꓪ ꓠꓬꓲꓽ ꓣꓳ ꓟ ꓡꓽ ꓕ ꓶꓽ ꓔꓬ ꓠꓬ ꓕꓲ ꓣꓳ ꓟ ꓔꓯꓹ ꓙꓰ ꓢꓲ ꓕꓲ ꓣꓳ ꓟ ꓗꓷ ꓔꓲꓸ ꓬꓰ ꓥꓳ꓿ ꓘꓹ ꓛꓬ ꓗꓪ ꓠꓬꓲꓽ ꓣꓳ ꓬꓲꓼ ꓔ ꓔꓬ ꓠꓬ ꓕꓲ ꓣꓳ ꓔꓯꓹ ꓙꓰ ꓕꓲ ꓣꓳ ꓗꓷ ꓔꓲꓸ ꓬꓰ ꓥꓳ ꓐꓰ ꓟ-ꓕꓲ ꓕꓳ ꓶ ꓠꓯꓸꓼ ꓗꓪ ꓖꓳ ꓡꓱ ꓐꓳ꓿ ꓮ ꓕꓯ ꓦ ꓟꓲ ꓗꓪ ꓦ ꓟꓲ ꓟ ꓠꓬꓲꓽ ꓣꓳ ꓟꓲꓽ ꓬꓲꓻ ꓔꓬ ꓥ ꓟꓲ ꓕꓲ ꓣꓳ ꓗꓷ ꓔꓲꓸ ꓕꓲ ꓣꓳ ꓔꓯꓹ ꓙꓰ ꓕꓱ ꓡꓱ ꓔꓳ ꓫꓵꓽ ꓬꓲ ꓟꓸ ꓟꓲꓽ ꓟ ꓕꓱ ꓡꓱ ꓬꓰ ꓦ ꓕꓽ ꓢꓪ ꓠꓬꓲ ꓢꓪ ꓠꓬꓲ ꓕꓽ ꓮ ꓟꓶ ꓦ ꓡꓱ ꓢꓴ ꓠꓯꓸꓼ ꓗꓪ ꓥ ꓟꓲ ꓬꓲ ꓟꓬꓱꓽ ꓡꓰ ꓟꓯꓻ ꓢꓴˍ ꓟꓲ ꓬꓲ ꓖꓳ ꓡꓱ ꓕꓲ ꓐꓶꓽ ꓛꓲ ꓟ ꓦ ꓡꓱ ꓢꓴ ꓐꓯˍ ꓟ ꓕꓱ ꓟ ꓠꓯꓸꓼ ꓗꓪ ꓕꓱ ꓡꓱ ꓙꓳˍ ꓐꓷ꓿ ꓖꓳ ꓡꓱ ꓠꓬꓲ ꓠꓲꓹ ꓟ ꓘꓴꓽ ꓗꓪ ꓐꓰ ꓬꓲ ꓚꓵ ꓬꓰ-ꓢꓴ ꓔꓯ ꓠꓲꓹ ꓠꓵ ꓢꓲ ꓠꓲꓹ ꓟ ꓠꓯꓸꓼ ꓗꓪ ꓐꓰ ꓓꓵꓽ ꓙ ꓧꓪꓸ ꓛꓲꓽ ꓢꓲ ꓠꓲ ꓪꓴ-ꓢ ꓐꓯ ꓘꓶ ꓐꓯˍ ꓟ ꓡꓳ ꓚ ꓚ ꓠꓲꓹ ꓡꓶꓸ ꓢꓲꓽ ꓡꓶꓸ ꓢꓲ ꓠꓲꓹ ꓒꓵꓽ ꓠꓲꓹ ꓡꓱꓼ ꓡꓱ ꓛꓳ ꓔꓬ ꓢꓴˍ ꓟꓲ ꓬꓲ ꓖꓳ ꓡꓱ ꓙꓳˍ꓿ ꓢꓳ ꓙꓬ ꓠꓲ ꓙꓬ ꓥ꓾ ꓢꓳ ꓬꓰ ꓠꓲ ꓬꓰ ꓥ ꓐꓯˍ ꓟ ꓡꓰ ꓐꓰ ꓕꓱ ꓡꓱ ꓗꓹ ꓢꓴˍ ꓟꓲ ꓕꓲ ꓙꓳˍ ꓕꓽ ꓳꓸ ꓟ ꓠꓬ ꓬꓲ ꓢꓶꓽ ꓟꓽ ꓓꓱꓼˍ ꓟ ꓢꓲꓹ ꓜꓲˍ ꓡꓰ ꓐꓰ ꓗꓹ꓿ ꓢꓲꓹ ꓜꓲ ꓠꓬ ꓘꓶꓽ ꓢꓶꓽ ꓜꓲ ꓕꓲ ꓜꓲ ꓥꓳ꓿ ꓦ ꓡꓱ ꓢꓴ ꓠꓬ ꓦ ꓡꓱ ꓢꓴ ꓬꓲ ꓘꓴꓽ ꓥ ꓗꓪ ꓔꓲ ꓔꓬ ꓥꓳ꓿ ꓦ ꓡꓱ ꓢꓴ ꓔꓲ ꓟꓲ ꓟꓯꓹ ꓥꓳ꓿ ꓖꓳ ꓡꓱ ꓥ ꓟꓲ ꓠꓲꓹ ꓟ ꓬꓲ ꓚꓰ ꓗꓪ ꓐꓰ ꓠꓲꓹ ꓟ ꓘꓴꓽ ꓗꓪ ꓐꓰ ꓠꓲꓹ ꓟ ꓡꓶꓸ ꓓꓳ ꓡ ꓟ ꓒꓳꓹ ꓓꓳ ꓡ ꓟ ꓢꓲꓽ ꓫꓬ ꓔꓳ ꓗꓪ ꓪꓴ-ꓢ ꓐꓯ ꓘꓶ ꓐꓹ ꓐ ꓠꓲꓹ ꓡꓶꓽ ꓔꓯ ꓛꓳ ꓓꓳ ꓡ ꓟ ꓬꓲ ꓢꓶꓽ ꓟ ꓟꓽ ꓑꓵ ꓓꓳ ꓡ ꓕꓽ ꓠꓽ ꓠꓲ ꓢꓲ ꓒꓽ ꓣꓱꓽ ꓟꓽ ꓬꓯꓼ꓿ ꓖꓳ ꓡꓱ ꓥ ꓟ ꓑꓶꓸ ꓓꓴ ꓘꓶꓽ ꓢꓶꓽ ꓜꓲ ꓔꓯ ꓠꓬ ꓬꓰ-ꓢꓴ ꓟꓽ ꓗꓹ ꓛꓲ ꓠꓬꓲ ꓙꓱꓽ ꓠ ꓗꓷ ꓡꓰˍ ꓟ ꓥ ꓪ꓿ ꓖ-ꓡ-ꓕꓲ-ꓬ ꓕꓳ ꓶ 2 ꓕꓱ 20 ꓝꓲꓸ ꓗꓪ ꓐꓯˍ ꓟ ꓥꓳ ꓐꓯ ꓠꓬ ꓥꓪ ꓠꓯꓸꓼ ꓗꓪ ꓢꓯꓸ ꓔꓬ ꓟ ꓠꓬ ꓬꓰ-ꓢꓴˍ ꓡꓰ ꓢꓯꓸ ꓔꓬ ꓡꓳ꓿ ꓬꓰ-ꓢꓴ ꓐꓯˍ ꓟ ꓠꓬ ꓢꓲꓽ ꓫꓬ ꓕꓳ ꓶ ꓗꓪ ꓙꓳˍ ꓟ ꓥꓳ ꓟ ꓬꓲ ꓫꓱꓹ ꓠꓯꓸꓼ ꓗꓪ ꓓꓰ ꓪꓴ-ꓢ ꓐꓯ ꓘꓶ ꓠꓯꓸꓼ ꓗꓪ ꓓꓰ ꓥꓪ ꓦꓰꓼ ꓔꓬ ꓥ꓿ ꓪꓴ-ꓢ ꓠꓲꓹ ꓒꓴ ꓡꓰ ꓝꓲ ꓠꓹ ꓟ ꓚꓱꓹ ꓗꓪ ꓓꓰ ꓥꓪ ꓢꓯꓸ ꓔꓬ ꓥ꓿ ꓳꓸ ꓟ ꓠꓬ ꓒꓳ-ꓡꓳ ꓡꓰ ꓐꓯ ꓥ꓿ ꓖꓳ ꓡꓱ ꓬꓰ ꓔꓬ ꓟ ꓥꓳ ꓐꓯ ꓠꓬ ꓢꓲ ꓒꓽ ꓐꓱ ꓶ ꓬꓲ ꓢꓶ ꓓꓱꓼ ꓢꓴ ꓒꓬꓱꓼ ꓡꓺꓳ꓿ ꓬꓲ ꓪꓴꓸ ꓕꓲ ꓘꓶꓽ ꓕꓱ ꓟ ꓥꓳ꓿ ꓘꓶꓽ ꓢꓲ ꓜꓲ ꓔꓯ ꓮꓸ ꓫꓵ ꓪꓴꓸ ꓠꓬꓲ ꓙꓱꓽˍ ꓡ ꓐꓯˍ ꓟ ꓗꓪ ꓐꓰ ꓠꓬꓲꓽ ꓘꓶꓽ ꓕꓲ ꓘꓶꓽ ꓗꓪ ꓙꓻ ꓡꓯꓽ ꓘꓳˍ ꓕꓯ ꓬꓲ ꓒꓬꓱꓽ ꓔꓯ ꓕꓱ ꓡꓱ ꓡꓯꓼ ꓠꓬꓲ ꓢꓲ ꓛꓲ ꓔꓲ ꓗꓪ ꓛꓲ ꓕꓯ ꓠꓬ ꓬꓲ ꓒꓬꓱꓽ ꓡꓰ ꓟꓳꓻ ꓥ꓿ ꓬꓲ ꓒꓬꓱꓽ ꓟꓽ ꓥ ꓠꓬ ꓬꓲ ꓢꓶꓽ ꓕꓲ ꓢꓶꓽ ꓡꓰ ꓟꓽ ꓟꓳꓻ ꓙꓳ꓿ ꓕꓱ ꓟ ꓔꓯ ꓡꓳꓸ ꓠꓬꓹ ꓕꓯ ꓠꓬ ꓦ ꓠꓽ ꓦ ꓡꓱˍ ꓥꓳ꓾ ꓪꓴ-ꓢ ꓤ ꓠꓱ ꓠꓽ ꓪꓴ-ꓢ ꓤ ꓠꓱ ꓐꓯˍ ꓥꓳ꓿ ꓖꓳ ꓡꓱ ꓥ ꓟꓲ ꓙꓲ ꓖꓴ ꓙꓳˍ ꓟ ꓬꓲ ꓟ ꓢꓶꓽ ꓟ ꓟꓽ ꓓꓱꓼˍ ꓟ ꓑꓶꓸ ꓓꓴ ꓬꓲ ꓖꓳꓽ ꓗ ꓡꓯꓼ ꓪꓴ-ꓢ ꓠꓲ ꓙꓱꓽ ꓡ꓿ ꓕꓱ ꓗꓪ ꓐꓯ ꓠꓲꓹ ꓫꓵˍ ꓟ ꓠꓬ ꓔꓯ ꓥꓳꓽ ꓕꓲ ꓟ ꓗꓪ ꓠꓬꓲꓽ ꓚ ꓟꓲꓽ 24 ꓕꓱ 14 ꓝꓲꓸ 18 ꓝꓲꓸ ꓗꓪ ꓛꓲ ꓡꓳꓹ ꓠꓬ ꓕꓯ ꓬꓴ-ꓔ ꓪ ꓔꓲ ꓬꓰ-ꓧꓳ-ꓫꓲ ꓠꓬ ꓤ ꓠꓱ ꓔ ꓕꓽ ꓡꓰ ꓪ ꓔꓲ ꓬꓰ ꓥ꓿ ꓖꓳ ꓡꓱ ꓬꓰ ꓔꓬ ꓕꓯ ꓪꓴꓸ ꓗꓪ ꓧꓳꓽ ꓢꓴ ꓞꓳ ꓟꓳꓽ ꓒ ꓕꓲ ꓣꓳ ꓙꓳˍ꓿ ꓞꓳ ꓟꓳꓽ ꓒ ꓖꓳ ꓟ ꓠꓬ ꓬꓰ-ꓧꓳ-ꓓ ꓐꓰ ꓟꓲ ꓔ ꓟ ꓕꓲ ꓣꓳ ꓙꓳˍ ꓢꓲ ꓠꓲ ꓞꓳ ꓟꓳꓽ ꓖꓳ ꓟ ꓠꓲ ꓠꓬ ꓔꓲ ꓒ ꓥ ꓢꓲ ꓠꓲ ꓪꓴ-ꓢ ꓚꓱꓹ ꓗꓪ ꓕꓳ ꓕꓳ ꓕꓲ ꓕꓲ ꓜꓲꓽ ꓜꓲ ꓟꓴ ꓟꓴ ꓟꓸ ꓢꓲ ꓠꓲ ꓧꓳꓽ ꓪꓴꓽ ꓡ ꓟ ꓕꓲ ꓣꓳ ꓥ ꓪ꓿ ꓞꓳ ꓟꓳꓽ ꓒ ꓖꓳ ꓟ ꓢꓯꓸ ꓔꓬ ꓕ ꓑꓳꓸ ꓪꓴ-ꓢ ꓟꓲꓽ ꓙꓬ ꓗꓪ ꓠꓲꓹ ꓒꓵꓽ ꓠꓲꓹ ꓡꓱ ꓡꓱ ꓡꓰ ꓬꓴ-ꓔ ꓪ ꓔꓲ ꓬꓰ-ꓧꓳ-ꓫꓲ ꓠꓬ ꓢꓯꓼ ꓕꓵꓼˍ ꓥ ꓙꓳ꓿ ꓞꓳ ꓟꓳꓽ ꓒ ꓖꓳ ꓟ ꓠꓽ ꓠꓲ ꓔꓲ ꓒ ꓖꓳ ꓟ ꓠꓬ 130 ꓘꓳꓼ ꓙꓳ ꓡꓰ ꓕꓯ ꓟꓳꓽ ꓡꓰ ꓢꓲ ꓫꓵꓻ ꓪꓴꓽ꓿ ꓫꓵꓻ ꓗꓸ ꓠꓯꓸ ꓠꓽ ꓠꓲ ꓬꓴ-ꓔ ꓪ ꓔꓲ ꓬꓰ-ꓧꓳ-ꓫꓲ ꓟ ꓠꓽ ꓠꓲ ꓮ ꓡꓲ ꓗꓷ ꓡꓰ ꓐꓷˍ ꓐꓯ ꓕꓯ ꓠꓬ ꓬꓲ ꓠꓯꓸ ꓘꓪ ꓗꓪ ꓟ ꓢꓲꓽ ꓒ ꓐꓴ ꓔꓯ ꓠ ꓠꓹ ꓢꓲ ꓠꓲ ꓬꓰ-ꓫꓲ-ꓕꓷ ꓢꓲ ꓟ ꓔꓯ ꓣꓱꓽ ꓙ꓾ ꓑꓸ ꓡꓲꓽ ꓢꓲ ꓔꓯ ꓣꓱꓽ ꓙ꓾ ꓠꓲꓽ ꓒꓵꓹ ꓢꓲ ꓒꓵꓹ ꓪꓴ-ꓢ ꓔꓯ ꓟꓽ ꓙꓳ ꓒꓵꓽ ꓬꓲ ꓙꓳꓽ ꓘꓪ ꓢꓲꓽ ꓒ ꓢꓲꓽ ꓟ ꓐꓴ ꓠꓲ ꓖꓪ ꓙꓱˍ ꓟ ꓪ ꓔꓲ ꓣꓳ ꓕꓱ ꓡꓱ ꓬꓰ ꓡꓯ ꓙꓱ ꓡꓱ ꓬꓰ ꓡꓯ ꓐꓯ ꓕꓯ ꓳꓸ ꓟ ꓔꓯ ꓠ ꓠꓹ ꓢꓲ ꓠꓲ ꓪꓴ-ꓢ ꓚꓱꓹ ꓗꓪ ꓐꓰ ꓪꓴꓸ ꓙꓳ ꓙꓳ꓿ ꓳ ꓡꓲ ꓗꓹ ꓟ ꓠꓽ ꓠꓲ ꓬꓲ ꓒꓬꓽ ꓠꓬ ꓠꓵꓽ ꓥꓳ꓿ ꓬꓲ ꓒꓬꓽ ꓠꓽ ꓬꓲ ꓒꓬꓽ ꓥꓳ꓿ ꓖꓳ ꓡꓱ ꓥ ꓟꓲ ꓬꓲ ꓢꓶꓽ ꓟ ꓟꓽ ꓓꓱꓼ ꓡ꓿ ꓢꓴ ꓠ ꓘꓴꓻ ꓗꓪ ꓚꓳꓸ ꓠꓲ ꓢꓯꓼ ꓦ ꓔꓬ ꓥ ꓐꓯˍ ꓟ ꓕꓱ ꓟ ꓥꓳ꓿ ꓬꓲ ꓠꓬ ꓔꓲ ꓒ ꓬꓰ-ꓧꓳ-ꓓ ꓠ ꓘꓴꓻ ꓗꓪ ꓚꓳꓸ ꓢꓯꓼ ꓦ ꓟ ꓑꓶꓸ ꓓꓴ ꓬꓰ-ꓧꓳ-ꓓ ꓫꓵꓻ ꓫꓵꓻ ꓬꓲ ꓖꓶ ꓬꓲ ꓦ ꓟꓽ ꓐ ꓡꓳ꓾ ꓬꓲ ꓓꓻ ꓬꓲ ꓦꓰꓼ ꓟꓽ ꓐ ꓡꓳ꓿ ꓖꓳ ꓡꓱ ꓥ ꓟ ꓑꓶꓸ ꓓꓴ ꓐꓯ ꓠꓲꓹ ꓫꓵˍ ꓟ ꓠꓬ ꓠꓬꓲꓸ ꓟꓲ ꓣꓳ ꓦ ꓡꓱ ꓢꓴ ꓗꓳꓸ ꓡꓳ ꓗꓪ ꓥ ꓟꓲ ꓮꓽ ꓐꓽ ꓦ ꓡꓱˍ ꓠꓬꓲ꓾ ꓮ ꓟ ꓦ ꓡꓱˍ ꓠꓬꓲ꓾ ꓮ ꓟ ꓪꓴꓸ ꓠꓬꓲ꓾ ꓮꓽ ꓐꓽ ꓪꓴꓸ ꓠꓬꓲ꓾ ꓕꓱ ꓡꓱ ꓐꓯ ꓠꓬꓲ ꓟꓽ ꓙꓰ ꓖꓶ ꓟꓽ ꓓ ꓐꓯ ꓢꓲ ꓠꓲ ꓚꓲ ꓛꓬ ꓠꓲꓹ ꓟ ꓘꓴꓽ ꓗꓪ ꓚꓳꓸ ꓠꓽ ꓠꓲ ꓢꓯꓼ ꓕꓵꓼ ꓠꓲꓹ ꓠꓽ ꓟꓽ ꓙꓳ꓿ ꓮ ꓐꓶ ꓟꓸ ꓟꓲ ꓟ ꓵ ꓐꓯ ꓕꓽ ꓣꓳ ꓠꓯ ꓵ ꓠꓬꓹ ꓳ ꓡꓱ ꓥ ꓟꓲ ꓚꓲ ꓛꓬ ꓗꓪ ꓐꓰ ꓪꓴ-ꓢ ꓔꓯ ꓠꓲꓹ ꓠꓵ ꓢꓲ ꓵ ꓠꓹ ꓟ ꓟꓽ ꓙꓳ꓿ ꓟꓴꓽ ꓖꓪ ꓟ ꓖꓪ ꓡꓯ ꓐꓯ ꓕꓽ ꓢꓲ ꓖꓪ ꓠꓬꓹ ꓚꓲ ꓛꓬ ꓠꓲꓹ ꓟ ꓗꓪ ꓚꓳꓸ ꓫꓱꓸ ꓖꓶˍ ꓟ ꓟꓽ ꓓꓳ ꓡ ꓕꓽ ꓠꓽ ꓠꓲ ꓢꓴ ꓠꓲ ꓐꓯ ꓕꓽ ꓢꓲ ꓬꓲ ꓣꓳ ꓫꓵꓽ ꓪꓴꓸ ꓟ ꓢꓴ ꓠ ꓘꓴꓻ ꓙꓳ ꓢꓯꓼ ꓦ ꓔꓬ ꓟ ꓔꓲ ꓒ ꓬꓰ-ꓧꓳ-ꓓ ꓠ ꓘꓴꓻ ꓗꓪ ꓚꓳꓸ ꓠꓬ ꓬꓴ-ꓔ ꓪ ꓔꓲ ꓬꓰ-ꓧꓳ-ꓫꓲ ꓦ ꓔꓬ ꓟ ꓡꓰ ꓐꓰ ꓗꓹ ꓥ꓿ ꓣꓳ ꓡꓰ ꓬꓰ ꓟꓽ ꓓ꓿ ꓮꓸ ꓫꓵ ꓪꓴꓸ ꓠꓬꓲ ꓥ ꓡ꓿ ꓮꓽ ꓠꓱ ꓬ-ꓗꓴ ꓬꓲ ꓤ 11 ꓣꓳ ꓕꓲ ꓣꓳ ꓟ ꓬꓳ-ꓢꓷ ꓔꓯ ꓙꓲ ꓙꓲ ꓓꓵꓽ ꓙ ꓦ꓿ ꓬꓳ-ꓢꓷ ꓕꓱ ꓟ ꓠꓬ ꓮ ꓡꓲ ꓗꓹ ꓥ ꓐꓯ ꓕꓯ ꓠꓬ ꓬꓲ ꓐꓹ ꓐ ꓟꓹ ꓟ ꓔꓯ ꓮꓽ ꓘꓶꓻ ꓠ ꓠꓹ ꓥꓳ꓿ ꓖꓳ ꓡꓱ ꓥ ꓟꓲ ꓬꓯꓸ ꓬꓲꓼ ꓐꓴ ꓠꓲ ꓟꓲ ꓓꓰꓽ ꓘꓴꓻ ꓞꓰꓻ ꓩꓴ ꓚꓳ ꓑꓸ ꓪꓴꓽ ꓤ ꓗꓷ ꓒꓳ-ꓕꓲ-ꓩ ꓦꓲ ꓗꓪ ꓛꓲ ꓪꓴ-ꓢ ꓔꓯ ꓖꓶ ꓟꓽ ꓛ ꓡꓰ꓾ ꓒꓳ-ꓕꓲ-ꓩ ꓔꓯ ꓖꓶ ꓟꓽ ꓛ ꓡꓰ꓾ ꓟꓽ ꓔꓱꓹ ꓟꓽ ꓜꓳꓽ ꓟ ꓖꓶ ꓮꓸ ꓫꓵ ꓖꓶ ꓟꓽ ꓬꓰ ꓐꓱ ꓓꓴꓽ ꓗꓪ ꓠꓬꓲꓽ ꓘꓳꓼ ꓔꓯꓹ ꓔꓯꓹ ꓡꓰ ꓐꓱ ꓡꓰ ꓕꓲ ꓡꓰ ꓗꓷ ꓡꓰ ꓟ ꓦꓬꓼ ꓠꓬꓲ ꓠꓯꓸꓼ ꓗꓪ ꓬꓳ-ꓢꓷ ꓕꓱ ꓟ ꓠꓬ ꓮ ꓡꓲ ꓫꓵꓽ ꓐꓶꓽ ꓟꓵꓽ ꓗꓪ ꓛꓲ ꓡꓰ ꓮ ꓡꓲ ꓔꓳꓸ ꓫꓵꓽ ꓟꓽ ꓦ ꓡꓱ ꓢꓴ ꓬꓲ ꓒꓵꓹ ꓘꓴꓽ ꓗꓪ ꓛꓲ ꓡꓰ ꓠꓲ ꓥꓪ ꓠꓬ ꓪꓴ-ꓢ ꓤ ꓠꓱ ꓥꓪ ꓢꓲ ꓒꓽ ꓠꓬ ꓥꓪ ꓔꓯ ꓢꓯꓼ ꓟꓬ ꓖꓶ ꓗꓷ ꓢꓴ ꓡꓯꓼ ꓐꓳ ꓔꓶꓸ ꓓꓴ ꓗꓪ ꓫꓵꓻ ꓙ ꓢꓴ ꓥꓪ ꓔꓯ ꓠꓲꓹ ꓠꓵ ꓢꓴ ꓥꓪ ꓚꓱꓹ ꓢꓲ ꓒꓽ ꓬꓰ-ꓢꓴ ꓠꓬ ꓢꓯꓼ ꓟꓬ ꓖꓶ ꓗꓪ ꓛꓲ ꓥꓪ ꓔꓯ ꓠꓲꓹ ꓠꓵ ꓢꓲ ꓛꓬꓼ ꓟꓵˍ ꓔꓳꓸ ꓗꓪ ꓐꓰ ꓥꓪ ꓔꓯ ꓚꓬꓴ ꓙ ꓗꓷꓳ꓿ ꓮ ꓡꓲ ꓥ ꓟꓲ ꓥꓪ ꓢꓲ ꓒꓽ ꓔꓯ ꓠꓲꓹ ꓟ ꓫꓸ ꓡꓰ ꓚꓱꓽ ꓟ ꓠꓬ ꓥꓪ ꓟꓽ ꓬꓰ ꓐꓰ ꓬꓳ-ꓢꓷ ꓠꓯꓸꓼ ꓗꓪ ꓕꓱ ꓡꓱ ꓓꓵꓽ ꓙˍ ꓟ ꓡꓰ ꓐꓰ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓥ ꓟꓲ ꓠꓬꓲꓸ ꓟꓲ ꓟꓲ ꓠꓯ ꓒꓴ ꓫꓵꓻ ꓧꓪ ꓠ ꓗꓹ ꓕꓯ ꓗꓪ ꓚꓳ ꓘꓯ-ꓠ-ꓓ ꓗꓪ ꓖꓰ ꓠ ꓔ ꓟꓲ ꓖꓰ꓾ USA ꓗꓪ ꓖꓰ ꓠ ꓔ ꓟꓲ ꓖꓰ꓾ ꓗꓳ-ꓡꓲ ꓟꓵꓽ ꓗꓪ ꓖꓰ ꓠ ꓔ ꓟꓲ ꓖꓰ꓾ ꓙꓽ-ꓑ ꓟꓵꓽ ꓗꓪ ꓖꓰ ꓠ ꓔ ꓟꓲ ꓖꓰ ꓠ ꓔ ꓥꓳ꓿ ꓒꓴ ꓧꓪ ꓡꓳ ꓧꓪ ꓕꓯ ꓮꓸ ꓫꓵ ꓟꓵꓽ ꓗꓪ ꓛꓲ ꓬꓰ ꓥ ꓟꓲ ꓥꓪ ꓠꓽ ꓥꓪ ꓔꓯ ꓠꓽ ꓬꓰ-ꓢꓴ ꓟꓴꓽ ꓗꓪ ꓟꓲ ꓠꓯ ꓚꓰꓼ ꓢꓴ ꓬꓲ ꓫꓵꓽ ꓗꓪ ꓐꓰ ꓬꓲ ꓧꓪꓽ ꓗꓪ ꓐꓰ ꓪꓴꓽ ꓔ ꓢꓲ ꓬꓲ ꓟꓯꓸ ꓡꓯꓸ ꓟ ꓬꓲ ꓕꓲ ꓦꓲ ꓢꓴ ꓬꓰ ꓝꓲ ꓠꓹ ꓟ ꓥꓪ ꓔꓯ ꓢꓽ ꓔ ꓟ ꓑꓶꓸ ꓓꓴ ꓮ ꓡꓲ ꓥ ꓟꓲ ꓥꓪ ꓟꓯꓸ ꓡꓯꓸ ꓒ ꓬꓰ-ꓢꓴ ꓕꓱ ꓟ ꓠꓲꓹ ꓟ ꓠꓻ ꓡꓰ ꓠ ꓠꓲꓹ ꓟ ꓫꓸ ꓡꓰ ꓠꓹ ꓟ ꓠꓲ ꓥꓪ ꓠꓲ ꓟꓽ ꓬꓰ ꓐꓰ ꓕꓱ ꓡꓱ ꓐꓰ ꓚꓲ ꓛꓬ ꓗꓳ ꓓꓵ ꓔꓯ ꓙꓵꓽ ꓐ ꓡ ꓢꓴ ꓕꓱ ꓟ ꓠꓽ ꓠꓲ ꓪꓴ-ꓢ ꓠꓵꓽˍ ꓟ ꓬꓲ ꓢꓶꓽ ꓓꓱꓼˍ ꓟ ꓘꓶꓽ ꓢꓶꓽ ꓜꓲꓼ ꓡꓰ ꓐꓰ ꓥ ꓪ꓿ ꓟꓽ ꓥ ꓢꓲ ꓠꓲ ꓦ ꓡꓱ ꓢꓴ ꓞꓳ ꓘꓹ ꓗꓪ ꓔꓬ ꓥꓳ ꓐꓯ ꓠꓬ ꓥ ꓥ ꓐꓯ ꓠꓲ ꓙꓲ ꓙꓲ ꓦ ꓡꓱ ꓠꓬ ꓖꓳ ꓡꓱ ꓖꓶ ꓦ ꓡꓱ ꓢꓴ ꓕꓲ ꓣꓳ ꓡꓰ ꓟꓽ ꓟꓳꓻ ꓗꓪ ꓠꓽ ꓪꓽ ꓡꓰ ꓟꓽ ꓘꓴ ꓘꓴ ꓟꓽ ꓑꓶꓸ꓿ ꓦ ꓡꓱ ꓢꓴ ꓥꓳ ꓡꓰ ꓐꓯ ꓟꓽ ꓑꓶꓸ꓿ ꓬꓲ ꓖꓳ ꓡꓱ ꓗꓷ ꓡꓰˍ ꓟ ꓕꓱ ꓡꓱ ꓥꓳ ꓐꓯ ꓠꓯ ꓪꓴꓸ ꓟ ꓠꓽ ꓠꓲ ꓬꓲ ꓒꓬꓽ ꓠꓽ ꓩꓵ ꓡꓱ ꓡꓱ ꓗꓹ ꓥꓳ꓿ ꓖꓳ ꓡꓱ ꓥ ꓟꓲ ꓙꓳ ꓪ ꓣꓱꓽ ꓬꓯꓼˍ ꓟ ꓬꓲ ꓟꓽ ꓢꓶꓽ ꓟ ꓟꓽ ꓓꓳ ꓡ꓿ ꓖꓳ ꓟ ꓠꓬ ꓜꓻ ꓫꓵꓸ ꓫꓵˍ ꓟ ꓔꓯ ꓥꓳꓽ ꓗꓪ ꓟ-ꓕꓲ 13 ꓕꓱ 20 ꓝꓲꓸ ꓗꓪ ꓖꓸ ꓒꓲꓽ ꓓꓰ ꓗꓪ ꓞꓰꓻ ꓡꓰˍ ꓟ ꓜꓻ ꓫꓵꓸˍ ꓡꓰ ꓐꓰ ꓗꓹ ꓢꓲ ꓠꓲ ꓟꓴꓽ ꓞꓻ ꓞꓻ ꓡ ꓕꓯ ꓬꓲ ꓚꓰ ꓟꓽ ꓙꓳ ꓠꓬꓲ ꓙꓳ ꓡꓰꓳ ꓐꓯˍ ꓟ ꓡꓰ ꓐꓰ ꓗꓹ ꓡꓳ꓿ ꓖꓳ ꓠꓬꓲ ꓜꓻ ꓠꓬꓲ ꓫꓵꓽ ꓠꓬꓲˍ ꓟ ꓔꓯ ꓧꓪꓸ ꓟꓽ ꓘꓴ꓿ ꓢꓴ ꓪꓴꓸ ꓠꓬꓲ ꓢꓴ ꓠꓲ ꓐꓯˍ ꓟ ꓪꓴꓸ ꓠꓬꓲ ꓢꓴ ꓠꓲ ꓘꓶꓸˍ ꓟ ꓪꓴꓸ ꓠꓬꓲ ꓢꓴ ꓠ ꓘꓶꓻ ꓗꓪ ꓙꓳ ꓢꓯꓼ ꓦ ꓕꓽ ꓠꓽ ꓠꓲ ꓓꓳꓽ ꓡꓰ ꓚꓱꓹ ꓥ ꓐꓷ ꓐꓰ ꓠꓬꓲꓸ ꓘꓶꓽ ꓕꓱ ꓗꓪ ꓥ꓿ ꓝꓮꓲ ꓘꓶꓽ ꓕꓲ ꓘꓶꓽ ꓗꓪ ꓘꓶꓽ ꓢꓶꓽ ꓜꓲ ꓔꓯ ꓬꓰ-ꓢꓴ ꓠꓲ ꓮꓸ ꓫꓵ ꓪꓴꓸ ꓠꓬꓲ ꓙꓱꓽˍ ꓡ ꓐꓯˍ ꓟ ꓗꓪ ꓐꓰ ꓢ ꓘꓶꓽ ꓕꓲ ꓘꓶꓽ ꓠꓬ ꓬꓰ-ꓢꓴ ꓐꓱ ꓶ ꓦꓰꓼ ꓟꓷꓼˍ ꓕꓯ ꓮꓽ ꓘꓶꓸ ꓦꓰꓼ ꓟꓷꓼˍ ꓕꓯ ꓙꓲ ꓖꓴ ꓮꓸ ꓫꓵꓹ ꓟꓽ ꓙꓳˍ ꓟ ꓑꓶꓸ ꓓꓴ ꓙꓱꓽ ꓠ ꓗꓷ ꓡꓰ ꓪ꓿ ꓬꓰ-ꓢꓴ ꓐꓱ ꓶ ꓠꓬ ꓙꓲ ꓖꓴ ꓮꓸ ꓔꓲꓸ ꓟꓽ ꓙꓳ꓿ ꓬꓲ ꓠꓬ ꓣꓱꓻ ꓔꓬ ꓥꓳ꓾ ꓬꓲ ꓒꓬꓽ ꓖꓶ ꓠꓲꓹ ꓛꓵ ꓛꓲ ꓗꓹ ꓥꓳ꓾ ꓬꓲ ꓜꓲꓻ ꓖꓶ ꓕꓲ ꓪꓴꓻ ꓗꓹ ꓥꓳ꓿ ꓖꓳ ꓡꓱ ꓥ ꓟꓲ ꓢꓲ ꓒꓽ ꓬꓲ ꓛꓲ ꓔꓲ ꓗꓪ ꓡꓳꓸ ꓠꓬꓲ ꓡ ꓕꓯ ꓢꓲ ꓒꓽ ꓐꓱ ꓶ ꓣꓱꓽ ꓬꓯꓼ ꓟ ꓕꓲ ꓫꓵꓽ ꓡꓰ ꓧꓪ ꓟꓽ ꓟꓳꓻ꓿ ꓕꓱ ꓟ ꓪꓴꓸ ꓠꓬꓲ ꓬꓰ-ꓢꓴ ꓗꓸ ꓟꓸ ꓛꓲ꓿ ꓕꓱ ꓟ ꓔꓯ ꓟꓳꓸ ꓣꓳꓽ ꓡꓳꓸ ꓠꓬ ꓕꓯ ꓕꓱ ꓡꓱ ꓡꓳꓸ ꓢꓷꓸ ꓡꓰ ꓓꓻ ꓥ꓿ ꓔꓯ ꓥꓳꓽ ꓐꓯ ꓕꓯ ꓬꓳ-ꓐꓲ ꓦꓲ ꓢꓲ ꓟ ꓔꓯ ꓓꓵꓽ ꓙ ꓛꓲ ꓡ ꓪ꓿ ꓬꓳ-ꓐꓲ ꓠꓬ ꓐꓶꓽ ꓓꓳ ꓟꓵꓽ ꓗꓪ ꓞꓳ ꓐꓳ ꓓꓽ ꓟ ꓕꓲ ꓣꓳ ꓥ ꓪ꓿ ꓬꓲ ꓮ ꓡꓲ ꓐꓰ ꓐꓳ ꓢꓴ ꓠꓬ ꓮꓽ ꓟꓬꓹ ꓟꓽ ꓙꓳ꓿ ꓖꓳ ꓡꓱ ꓥ ꓟ ꓑꓶꓸ ꓓꓴ ꓬꓳ-ꓐꓲ ꓠꓬ ꓦ ꓡꓱ ꓐꓳ ꓐꓳ ꓡꓰ ꓬꓰ ꓔꓬ꓿ ꓕꓲ ꓠꓬꓲ ꓙꓳˍ ꓠꓬ ꓢ-ꓓꓯ ꓡ ꓢꓲ ꓠꓬꓲ ꓠꓴ ꓤ ꓬꓳ-ꓐꓲ ꓠꓴ ꓔꓯ ꓦ ꓡꓱˍ ꓟ ꓠꓬ ꓠꓴ ꓠꓬ ꓕꓲ ꓠꓬ ꓛꓲ ꓐꓳ ꓶ ꓖꓶˍ ꓟ ꓑꓶꓸ ꓓꓴ ꓦ ꓡꓱˍ ꓡꓯ ꓐꓯ ꓠꓬ ꓔꓯ ꓪꓴ-ꓢ ꓠꓲ ꓳꓸ ꓐꓯ ꓥ ꓤ ꓬꓳ-ꓐꓲ ꓬꓲ ꓐꓳ ꓶ ꓔꓯ ꓠꓴ ꓮ ꓡꓲ ꓬꓰ ꓗꓴꓸ ꓬꓰ ꓗꓹ ꓐꓯ ꓩꓴ ꓡ꓿ ꓐꓳ ꓶ ꓮꓽ ꓙꓵ ꓧꓶꓽ ꓡꓰ ꓖꓴ ꓦꓲ ꓮꓽ ꓙꓵ ꓐꓬ ꓡꓰ ꓖꓴ ꓮꓸ ꓫꓵ ꓡꓰ ꓟꓽ ꓙꓳ ꓡꓳ꓿ ꓥ ꓤ ꓮ ꓡꓲ ꓐꓯ ꓐꓷˍ ꓐꓯ ꓕꓯ ꓠꓬ ꓬꓲ ꓠꓴ ꓤ ꓕꓱ ꓟ ꓬꓲ ꓗꓳ ꓓꓱꓽˍ ꓟꓽ ꓠ ꓡꓰ ꓧꓪ ꓠꓯ ꓠꓯ ꓬꓲ ꓗꓳ ꓓꓱꓽˍ ꓑ ꓠ ꓡꓰ ꓥꓳ ꓐꓯ ꓠꓬ ꓕꓲ ꓑ ꓕꓲ ꓠꓴ ꓔꓯ ꓙꓱꓽ ꓡ ꓠꓯ ꓐꓯ ꓠꓬ ꓪꓴꓸ ꓐꓯ ꓖꓶ ꓠꓽ ꓬꓲ ꓞꓲ ꓛꓲ ꓠꓯ ꓖꓳ ꓡꓱ ꓖꓶ ꓬꓲ ꓢꓯꓼ ꓟꓬ ꓟ ꓠꓴ ꓣꓴ ꓟꓽ ꓓ ꓐꓰ ꓐꓯ ꓩꓴ ꓡ ꓪ꓿ ꓬꓳ-ꓐꓲ ꓔꓯ ꓠꓬ ꓪꓴꓸ ꓓꓵ ꓗꓪ ꓐꓰ ꓛꓲ ꓗꓪ ꓗꓪ ꓛꓲ ꓠꓻ ꓛꓳꓽ ꓕꓲ ꓢꓶꓽ ꓕꓲ ꓪꓴ ꓓꓲ ꓩꓴ ꓡ ꓕꓽ ꓮ ꓡꓲ ꓐꓯˍ ꓬꓲ ꓬꓲꓼ ꓢꓲ ꓟ ꓠꓲ ꓐꓯˍ ꓟ ꓠꓬ ꓥ ꓖꓶ ꓟꓽ ꓓ ꓪ꓿ ꓠꓴ ꓔꓯ ꓖꓶ ꓠꓲ ꓮꓸ ꓫꓵ ꓟꓽ ꓙꓳ ꓖꓴ ꓡꓰ ꓟ ꓢꓲ ꓟꓽ ꓞꓲ ꓠꓬ ꓠꓴ ꓖꓳ ꓓꓱꓽ ꓗꓪ ꓠꓻ ꓛꓳꓽ ꓕꓲ ꓢꓶꓽ ꓠꓽ ꓓꓰꓽ ꓠꓽ ꓬꓰ ꓟꓽ ꓗꓴꓸ ꓠꓬꓲꓽ ꓢꓶꓽ ꓓꓰꓽ ꓠꓽ ꓬꓰ ꓟꓽ ꓗꓴꓸ ꓪꓴꓸ ꓓꓵ ꓗꓪ ꓚꓬꓴ ꓛꓲ ꓒꓯꓹ ꓗꓪ ꓚꓬꓴ ꓓꓰꓽ ꓬꓰ ꓬꓲ ꓛꓵꓽ ꓞꓲ ꓠꓲꓹ ꓠꓲ ꓖꓶ ꓟꓽ ꓓ ꓪ꓿ ꓠꓴ ꓪꓴ-ꓢ ꓠꓯꓼ ꓠꓲ ꓟꓽ ꓙꓲ ꓧꓪꓽ ꓠꓲ ꓟꓽ ꓙꓲ ꓥꓳ꓿ ꓕꓲ ꓠꓬ ꓫꓵꓽ ꓔꓯ ꓗꓹ ꓡ ꓚꓱꓽ ꓟꓽ ꓶˍ꓿ ꓖꓳ ꓡꓱ ꓠꓬꓲ ꓠꓴ ꓠꓬ ꓪꓴ-ꓢ ꓔꓯ ꓙꓱꓽ ꓢꓲ ꓫꓵꓻ ꓓꓰ ꓖꓼ ꓥꓳ ꓐꓯ ꓩꓴ ꓡ ꓪ꓿ ꓬꓳ-ꓐꓲ ꓠꓲ ꓒꓳꓹ ꓖꓶˍ ꓟ ꓫꓵ ꓒꓳꓹ ꓖꓶˍ꓿ ꓣꓳ ꓪꓴ-ꓢ ꓗꓪ ꓐꓰ ꓙꓲˍ ꓟ ꓡꓰ ꓘꓳ ꓣꓴ ꓠ ꓗꓹ ꓡ꓿ ꓫꓸ ꓙꓲˍ ꓟ ꓟꓲ ꓘꓳ ꓣꓴ ꓠ ꓗꓹ ꓡꓳ꓿ ꓖꓳ ꓡꓱ ꓠꓬꓲ ꓞꓳ ꓐꓳ ꓦꓬꓼ ꓠꓬꓲˍ ꓟꓲ ꓘꓳ ꓣꓴ ꓠ ꓗꓹ ꓡꓳ꓿ ꓬꓲ ꓠꓲ ꓣꓳ ꓔꓯ ꓬꓰ ꓖꓶ ꓡ ꓟ ꓮ ꓡꓲ ꓫꓵꓽ ꓥ ꓟꓲ ꓪꓴ-ꓢ ꓔꓯ ꓠꓽ ꓙꓱꓽ ꓠꓽ ꓙꓱꓽ ꓟꓽ ꓠ꓾ ꓮ ꓡꓲ ꓥ ꓟꓲ ꓙꓱꓽ ꓠ ꓢꓰꓽ ꓙꓱꓽ ꓟꓽ ꓐ ꓡ꓿ ꓮ ꓡꓲꓳ ꓐꓯ ꓠꓬ ꓫꓸ ꓟ ꓖꓶ ꓡ ꓟꓲ ꓢ ꓟ ꓖꓶ ꓡ ꓟꓲ ꓮ ꓡꓲ ꓗꓷ ꓡꓰ ꓗꓷ ꓡꓰ ꓪꓴ-ꓢ ꓡꓯꓼ ꓒꓯꓹ ꓗꓪ ꓓꓰ ꓑꓵꓺ ꓠꓬꓹ ꓓꓴ ꓥꓳ ꓐꓯ ꓓꓴ ꓟ ꓬꓳ-ꓐꓲ ꓕꓱ ꓡꓱ ꓐꓯ ꓓꓳ ꓡ ꓕꓯ ꓠꓲꓽ ꓪ ꓔꓲ ꓕꓱ ꓟ ꓠꓬ ꓗꓹ ꓟꓽ ꓗꓹ ꓟꓽ ꓙꓳ ꓐꓷ꓿ ꓬꓳ-ꓐꓲ ꓕꓱ ꓟ ꓔꓯ ꓠꓽ ꓠꓲ ꓐꓯ ꓢꓲ ꓠꓲꓽ ꓪꓴꓸ ꓗꓪ ꓐꓰ ꓙꓲ ꓖꓴ ꓬꓳ-ꓐꓲ ꓫꓸ ꓙꓵˍ ꓟ ꓠꓬ ꓦ ꓐ ꓦꓲ ꓦ ꓥ ꓠꓬ ꓕꓲ ꓘꓳꓼ ꓖꓼ ꓡꓯꓼ ꓖꓼ ꓙꓲ ꓗꓪ ꓮꓽ ꓘꓶꓹ ꓫꓸ ꓙꓵ ꓗꓷꓳ꓿ ꓬꓲ ꓢꓯꓼ ꓟꓬ ꓡ ꓖꓴ ꓡꓰꓳ꓿ ꓖꓳ ꓡꓱ ꓥ ꓟꓲ ꓪꓴꓸ ꓗꓪ ꓐꓰ ꓬꓲ ꓔꓯ ꓶꓼ ꓤ ꓫꓱꓹ ꓤ ꓧꓳꓽ ꓖꓶˍ ꓟ ꓧꓶꓸ ꓕꓯ ꓙꓳˍ ꓟ ꓕꓯꓽ ꓢꓲ ꓠꓬꓲꓽ ꓝꓸ ꓡꓴꓽ ꓖꓶˍ ꓥ ꓐꓰ ꓬꓳ-ꓐꓲ ꓕꓳ ꓶ 42 ꓕꓱ 10 ꓝꓲꓸ 16 ꓝꓲꓸ ꓗꓪ ꓐꓳ ꓔ꓿ ꓬꓲ ꓤ ꓠꓬꓲ ꓤ ꓐꓴ ꓕꓱ ꓡꓱ ꓗꓹꓳ꓿ ꓳꓸ ꓟ ꓠꓽ ꓠꓲ ꓬꓳ-ꓐꓲ ꓦꓲ ꓢꓲ ꓟ ꓓꓵꓽ ꓙꓽˍ ꓟ ꓠꓽ ꓠꓲ ꓪꓴ-ꓢ ꓡꓰ ꓥꓪ ꓔꓯ ꓐꓳ ꓶˍ ꓓꓰꓽ ꓖꓶ ꓡ ꓝꓲ꓾ ꓙꓲˍ ꓟ ꓓꓰꓽ ꓬꓰ ꓖꓶ ꓡ ꓝꓲ꓾ ꓟꓽ ꓠ ꓟꓽ ꓒꓬꓽ ꓓꓰꓽ ꓢꓯꓸ ꓔꓬ ꓪ ꓡ ꓝꓲ ꓐꓯˍ ꓟ ꓕꓱ ꓕꓲ ꓛꓱꓽ ꓟ ꓥꓪ ꓙꓲ ꓖꓴ ꓙꓳ ꓝꓲ꓾ ꓦ ꓡꓱ ꓠꓬ ꓥꓪ ꓐꓱ ꓶ ꓙꓲ ꓖꓴ ꓙꓳ ꓡ ꓝꓲ꓾ ꓒꓴ ꓧꓪ ꓒꓴ ꓠ ꓡ ꓝꓲ꓾ ꓕꓽ ꓠ ꓕꓽ ꓒꓬꓽ ꓝꓲ꓾ ꓶꓼ ꓤ ꓫꓱꓹ ꓤ ꓟꓶ ꓡ ꓝꓲ ꓐꓯˍ ꓟ ꓕꓱ ꓕꓲ ꓛꓱꓽ ꓟ ꓓꓰꓽ ꓥꓪ ꓐꓱ ꓶ ꓙꓲ ꓖꓴ ꓓꓰꓽ ꓙꓳ ꓡ ꓝꓲ ꓙꓳ ꓡ ꓝꓲ ꓐꓯ ꓢꓲ ꓦ ꓡꓱ ꓔꓬ ꓢꓴ ꓠꓬ ꓢꓲ ꓒꓽ ꓐꓱ ꓶ ꓠꓽ ꓬꓲ ꓢꓶꓽ ꓕꓲ ꓢꓶꓹ ꓟꓽ ꓓꓱꓼ ꓡꓺꓳ꓿ ꓫꓸ ꓙꓵˍ ꓟ ꓗ ꓡ ꓕꓽ ꓒꓳꓹ ꓬꓲꓼ ꓙꓰ ꓠꓲꓹ ꓫꓵ ꓡ ꓪ꓿ ꓬꓳ-ꓐꓲ ꓦꓲ ꓢꓲ ꓟ ꓡꓰ ꓐꓰ ꓗꓷ ꓡ ꓠꓲꓹ ꓫꓵˍ ꓥ ꓙꓳ꓿ ꓖꓳ ꓡꓱ ꓥ ꓟ ꓑꓶꓸ ꓓꓴ ꓣꓳ ꓪꓴ-ꓢ ꓤ ꓠꓱ ꓐꓴ ꓠꓬ ꓮꓸ ꓫꓵ ꓬꓰ ꓠ ꓗꓹ ꓥ ꓐꓯ ꓕꓯ ꓠꓬ ꓮ ꓡꓲ ꓗꓷ ꓡꓲ ꓗꓷ ꓡꓰ ꓮ ꓡꓲ ꓔ ꓡꓲ ꓔ ꓮꓸ ꓫꓵ ꓔꓳ ꓡꓲ ꓔꓳ ꓜꓳꓽ ꓪꓴ-ꓢ ꓠꓴ ꓡꓯꓼ ꓚꓳꓹ ꓗꓪ ꓥꓳ꓿ ꓮ ꓡꓲ ꓐꓯ ꓖꓶ ꓠꓴ ꓟꓲ ꓓꓳꓽ ꓥꓳ꓿ ꓮ ꓡꓲ ꓔ ꓟ ꓔ ꓗꓽ ꓝꓲˍ ꓠꓴ ꓔꓯ ꓐꓰ ꓒꓳꓹ ꓙꓰ ꓢꓲ ꓥꓪ ꓠꓴꓽ ꓮꓽ ꓟ ꓔꓯ ꓦ ꓡꓱ ꓐ ꓡ ꓢꓰꓽ꓾ ꓦ ꓡꓱ ꓖꓴ ꓗꓪ ꓙꓳˍ ꓢꓰꓽ꓿ ꓪꓴ-ꓢ ꓕꓲ ꓣꓳ ꓟꓴꓽ ꓗꓪ ꓟꓲ ꓠꓯ ꓚꓰꓼ ꓢꓴ ꓕꓱ ꓪꓴꓻ ꓕꓲ ꓟ ꓐꓯ ꓔꓯ ꓧꓹ ꓔꓯ ꓢꓲ ꓮ ꓗꓪ ꓕꓲ ꓟ ꓪꓴ-ꓢ ꓙꓳ ꓠꓸ ꓢꓰꓽ ꓡ꓿ ꓛꓴꓽ ꓙꓳ ꓢꓴ ꓬꓳ ꓛꓲ ꓔ ꓔꓳ ꓠꓲꓽ ꓢ ꓓꓯꓼ ꓟ ꓕꓲ ꓟ ꓥ ꓠꓬ ꓮꓸ ꓫꓵ ꓡꓰ ꓟꓽ ꓙꓳ ꓡꓰ ꓪ꓿ ꓖꓳ ꓡꓱ ꓥ ꓟ ꓑꓶꓸ ꓓꓴ ꓚꓰꓼ ꓢꓴ ꓪꓴ-ꓢ ꓔꓯ ꓠꓽ ꓫꓵꓻ ꓖꓶ ꓕꓲ ꓗꓪ ꓫꓵꓻ ꓥꓳ꓾ ꓢꓯꓸ ꓖꓶ ꓕꓲ ꓗꓪ ꓢꓯꓸ ꓥꓳ꓿ ꓪꓴꓸ ꓡꓰ ꓑꓵꓺ ꓠꓬꓹ ꓔ ꓠꓽ ꓠꓲ ꓢꓲ ꓒꓽ ꓐꓱ ꓶ ꓬꓲ ꓢꓶꓽ ꓓꓱꓼˍ ꓟ ꓡ ꓞꓳ ꓒꓬꓱꓼ ꓡꓳ꓿ ꓖꓳ ꓡꓱ ꓠꓬꓲ ꓢꓲ ꓒꓽ ꓘꓶꓸ ꓠꓲꓽ ꓒꓴˍ ꓟ ꓥ꓿ ꓮꓽ ꓠꓱ ꓝꓲ ꓓꓴ ꓒꓳ-ꓡꓳ ꓠꓯꓸꓼ ꓗꓪ ꓥ ꓟꓲ ꓬꓲ ꓖꓳ ꓡꓱ ꓢꓲ ꓒꓽ ꓐꓱ ꓶ ꓠꓬ ꓫꓵꓻ ꓡꓰ ꓢꓯꓸ ꓡꓰ ꓙꓱ-ꓣꓴ-ꓢ-ꓡꓱ ꓗꓪ ꓑꓵꓺ ꓖꓬ ꓥꓳ ꓐꓯˍ ꓟ ꓕꓱ ꓡꓱ ꓙꓳˍ ꓟ ꓡꓰ ꓐꓰ ꓠꓬꓲꓸ ꓟꓲ ꓣꓳ ꓥ ꓟꓲ ꓦ ꓡꓱ ꓔꓬ ꓥ ꓟꓲ ꓕꓲ ꓧꓪꓹ ꓧꓪ ꓠꓲꓹ ꓟ ꓫꓸ ꓓꓴˍ ꓟꓲ ꓮꓽ ꓟꓬꓹ ꓫꓵꓽ ꓙꓳˍ꓿ ꓞꓳ ꓤ ꓔꓯ ꓠꓬ ꓒꓴ ꓫꓵ ꓟꓽ ꓙꓳ ꓠꓲꓹ ꓟ ꓫꓸ꓾ ꓬꓲ ꓐꓽ ꓟꓽ ꓙꓳ ꓠꓲꓹ ꓟ ꓫꓸ꓾ ꓓꓵꓽ ꓙꓽ ꓪꓴꓽ ꓧꓶ ꓓꓴ ꓕꓲ ꓫꓵꓽ ꓗꓸ ꓠꓯꓸ ꓕꓲ ꓫꓵꓽ ꓮꓽ ꓟꓬꓹ ꓫꓵꓽ ꓔꓳꓹ ꓜꓳꓽ꓿ ꓠꓻ ꓤ ꓒꓬꓽ ꓤ ꓙꓳ꓿ ꓮ ꓡꓲ ꓔꓳꓹ ꓡꓰ ꓔꓳꓹ ꓜꓳꓽ꓿ ꓫꓵꓻ ꓡꓰ ꓠꓴ ꓡꓯ ꓖꓳꓽ ꓪ ꓫꓵꓻ꓾ ꓢꓯꓸ ꓡꓰ ꓠꓴ ꓡꓯ ꓖꓳꓽ ꓪ ꓢꓯꓸ꓿ ꓐꓯ ꓓꓴ ꓟ ꓪꓴꓸ ꓡꓰ ꓓꓵꓽ ꓙ ꓦ ꓕꓽ ꓠꓽ ꓠꓲ ꓢꓲ ꓒꓽ ꓘꓶꓸ ꓣꓱꓽ ꓬꓯꓼ ꓟ ꓬꓲ ꓢꓶꓽ ꓓꓱꓼ ꓟ ꓘꓶꓽ ꓢꓶꓽ ꓜꓲ ꓒꓬꓱꓼ ꓡ ꓪ꓿ ꓮꓳ ꓟ ꓠꓬ ꓢ ꓘꓶꓽ ꓝꓮꓲ ꓕꓲ ꓘꓶꓽ ꓙꓱꓽ ꓘꓶꓽ ꓟꓶ ꓡꓰ ꓕꓯ ꓠꓬ ꓟ-ꓕꓲ-ꓕꓴ 21 ꓕꓱ 20 ꓝꓲ ꓗꓪ ꓐꓯ ꓕꓯ ꓠꓬ ꓬꓲ ꓒꓬꓽ ꓞꓰꓻ ꓡꓰꓳ꓾ ꓬꓲ ꓙꓴ ꓙꓴ ꓡꓰꓳ ꓙꓳ꓿ ꓫꓸ ꓠꓯꓼ ꓔꓲ ꓠꓲ ꓠꓽ ꓠꓬꓲ ꓓ ꓮ ꓠꓯ ꓢꓲ ꓒꓽ ꓠꓴ ꓠꓬ ꓟꓲ ꓓ ꓔꓲ ꓠꓲ ꓐꓯ ꓦꓲ ꓓꓴ ꓟ ꓠꓽ ꓠꓲ ꓕꓱ ꓠꓬꓲ ꓟꓲ ꓔꓲ ꓛꓬ ꓖꓶ ꓟꓽ ꓙꓳ ꓬꓲ ꓙꓳ ꓬꓲ ꓙꓳ ꓬꓲ ꓧꓹ ꓡ ꓔꓲ ꓒꓬꓱꓽ ꓐꓴ ꓡꓯ ꓐꓰ ꓐꓯ ꓠ ꓗꓷ ꓡꓰ ꓪ꓿ ꓮꓸ ꓫꓵ ꓪꓴꓸ ꓠꓬꓲ ꓥ ꓡ꓿ ꓬꓳ-ꓦ ꓕꓳ ꓶ 15 ꓕꓱ 6 ꓝꓲ ꓗꓪ ꓡꓳꓸ ꓠꓬ ꓕꓯ ꓬꓰ-ꓢꓴ ꓠꓯꓸꓼ ꓗꓪ ꓟꓽ ꓔꓬ ꓠꓬ ꓢꓲ ꓡꓯꓼ ꓗꓸ ꓔꓯˍ ꓡꓰ ꓐꓰ ꓙꓳ ꓬꓲ ꓝꓲ ꓠꓬꓲ ꓢꓲ ꓙꓳ ꓖꓳ ꓟ ꓔꓯ ꓢꓴ ꓡꓰ ꓖꓳ ꓢꓷꓸ ꓮꓸ ꓔꓳꓸ ꓛꓴ ꓩ ꓥꓳ ꓙꓳ꓿ ꓙꓳ ꓡꓰꓳ ꓐꓯˍ ꓟ ꓠꓬ ꓧꓪꓽ ꓗꓳ ꓓꓱ ꓢꓯꓼ ꓟꓬ ꓧꓪꓽ ꓗꓳ ꓓꓱ ꓫꓴꓽ ꓐꓯˍ ꓟ ꓬꓲ ꓟꓸ ꓟꓲꓽ ꓥ ꓡꓳ꓿ ꓬꓲ ꓙꓳ ꓖꓳ ꓟ ꓔꓯ ꓖꓳ ꓢꓲ ꓮꓸ ꓔꓳꓸ ꓛꓴ ꓐꓯˍ ꓟ ꓠꓽ ꓠꓲ ꓫꓵꓻ ꓘꓶꓽ ꓡꓰ ꓥ ꓟꓲ ꓗꓸ ꓠꓯꓸ ꓢꓯꓸ ꓬꓲꓼ ꓡ ꓢꓲ ꓐꓯ ꓟꓴ ꓘꓶꓽ ꓢꓲ ꓛꓬꓼ ꓟꓵˍ ꓔꓳꓸ ꓗꓪ ꓕꓲ ꓞꓲꓼ ꓕꓲ ꓑ ꓫꓸ ꓙꓵˍ ꓟ ꓮꓸ ꓔꓳꓸ ꓔꓯ ꓖꓳ ꓔꓬ ꓟ ꓥ ꓪ꓿ ꓖꓳ ꓡꓱ ꓠꓬꓲ ꓬꓲ ꓢꓶꓽ ꓟꓽ ꓓꓱꓼ ꓖꓶ ꓔꓬ ꓙꓵˍ ꓡꓯꓼ ꓐꓯ ꓓꓴ ꓟꓽ ꓙꓳ꓿ ꓬꓲ ꓢꓶꓽ ꓟꓽ ꓓꓱꓼˍ ꓕꓯ ꓠꓬ ꓪꓴ-ꓢ ꓦꓶꓻ ꓠꓲꓹ ꓬꓯꓼ ꓡ ꓢꓲ ꓠꓲ ꓛꓬꓼ ꓟꓵꓽ ꓗꓪ ꓕꓲ ꓞꓲꓼ ꓕꓲ ꓑ ꓫꓸ ꓙꓵˍ ꓟ ꓕꓱ ꓟ ꓥ ꓡꓳ꓿ ꓬꓲ ꓢꓶꓽ ꓟꓽ ꓓꓱꓼˍ ꓟ ꓔꓯ ꓠꓬ ꓟꓴꓽ ꓖꓪ ꓕꓳ ꓶ 1 ꓕꓱ 4 ꓝꓲꓸ ꓗꓪ ꓬꓲ ꓪꓽ ꓔꓯ ꓠꓽ ꓫꓵꓸˍ ꓡꓰ ꓐꓰ ꓶꓼ ꓧꓹ ꓥꓳ꓾ ꓟꓳꓼ ꓠꓲꓹ ꓛꓵꓼˍ ꓡꓰ ꓐꓰ ꓙꓳ ꓡꓰˍ ꓥꓳ ꓙꓳ꓿ ꓖꓳ ꓡꓱ ꓥ ꓟ ꓑꓶꓸ ꓓꓴ ꓠꓬꓲꓸ ꓟꓲ ꓬꓰ-ꓢꓴ ꓐꓱ ꓶ ꓬꓲ ꓢꓶꓽ ꓓꓱꓼ ꓟꓽ ꓗꓴꓸˍ ꓟ ꓡ ꓞꓳ ꓥ ꓠꓬ ꓪꓴ-ꓢ ꓚꓱꓹ ꓗꓪ ꓟꓽ ꓛꓳˍ ꓟ ꓡ ꓞꓳ ꓐꓴ ꓔꓯ ꓡꓳꓸ ꓠꓬ ꓕꓯ ꓞꓳ ꓡ ꓞꓳ ꓗ ꓡ ꓟꓸ ꓟꓽ ꓠ ꓪꓴꓸ ꓟꓽ ꓠꓸ ꓟ ꓡ ꓞꓳ ꓔꓯ ꓡꓳꓸ ꓠꓬ ꓕꓯ ꓧꓪꓽ ꓗꓳ ꓓꓱ ꓜꓶꓻ ꓗꓪ ꓥ ꓟꓲ ꓮꓽ ꓟꓬꓹ ꓫꓵꓽ ꓗꓪ ꓘꓶꓻ ꓡꓶꓽ ꓬꓰ ꓐꓷ ꓐꓰ ꓢꓷꓸ ꓪ ꓓꓻ ꓥ꓿ ꓖꓳ ꓡꓱ ꓠꓬꓲ ꓟ ꓠꓬ ꓙꓳ ꓬꓯꓼ ꓓꓴ ꓟ ꓥ ꓪ꓿ ꓙꓳ ꓬꓲ ꓢꓲ ꓢꓲ ꓙꓳ ꓖꓳ ꓟ ꓔꓯ ꓮꓸ ꓔꓳꓸ ꓡꓰ ꓛꓴ ꓩ ꓥꓳ ꓙꓳ꓾ ꓮꓸ ꓔꓳꓸ ꓗꓪ ꓖꓳ ꓛꓴ ꓩ ꓥꓳ꓿ ꓖꓳ ꓟ ꓡꓰ ꓟꓽ ꓞꓲ ꓥꓪꓽ ꓘꓶꓻ ꓕꓲ ꓘꓶꓻ ꓗꓪ ꓣꓳ ꓡꓳꓸ ꓠꓬ ꓕꓯ ꓕꓱ ꓡꓱ ꓥꓳ꓿ ꓢꓲ ꓒꓽ ꓐꓱ ꓶ ꓙꓲ ꓖꓴ ꓙꓳˍ ꓟ ꓬꓲ ꓢꓶꓽ ꓓꓱꓼˍ ꓕꓯ ꓠꓽ ꓠꓲ ꓮ ꓡꓲ ꓗꓷ ꓡ ꓥ ꓐꓯ ꓕꓯ ꓠꓽ ꓠꓲ ꓬꓳ-ꓦ 15 ꓕꓱ 20 ꓠꓯꓸꓼ ꓗꓪ ꓬꓳ-ꓦ ꓕꓳ ꓶ 15 ꓕꓱ 2 ꓝꓲ꓿ ꓥꓪ ꓔꓯ ꓠꓳꓽ ꓞꓹ ꓢꓲ ꓬꓲ ꓢꓶꓽ ꓓꓱꓼˍ ꓟ ꓡꓯꓼ ꓗꓸ ꓥ ꓕ ꓑꓳꓸ ꓔꓯ ꓬꓲ ꓢꓶꓽ ꓟꓽ ꓓꓱꓼˍ ꓟ ꓡꓯꓼ ꓗꓸ ꓥ ꓕ ꓑꓳꓸ ꓔꓯ ꓬꓲ ꓡꓰ ꓧꓳꓽ ꓩꓴ ꓗꓷˍ ꓥꓳ꓿ ꓬꓲ ꓢꓶꓽ ꓓꓱꓼˍ ꓟ ꓡꓯꓼ ꓗꓸ ꓔꓯ ꓠꓬ ꓬꓲ ꓢꓶꓽ ꓟꓬꓽ ꓠꓬꓲ ꓓꓱꓼ ꓡ ꓠꓹ ꓟ ꓬꓲ ꓡꓰ ꓫꓬꓹ ꓡꓲ ꓖꓶˍ ꓥꓳ꓿ ꓬꓲ ꓢꓶꓽ ꓟꓬꓽ ꓠꓬꓲ ꓓꓱꓼ ꓡ ꓠꓹ ꓟ ꓫꓬꓹ ꓡꓲ ꓖꓶˍ ꓥꓳ꓿ ꓟꓽ ꓓꓱꓼˍ ꓟ ꓔꓯ ꓠꓬ ꓓꓶꓽ ꓩꓴ ꓗꓷ꓾ ꓓꓱꓼˍ ꓟ ꓔꓯ ꓠꓬ ꓟꓽ ꓘꓴꓻ ꓠ ꓫꓬꓹ ꓔꓳꓸ ꓖꓶ ꓕꓱ ꓟ ꓬꓲ ꓟꓸ ꓟꓲ ꓠꓬ ꓕꓱ ꓡꓱ ꓖꓱ ꓫꓵꓽ ꓥ ꓐꓷ꓿ ꓬꓲꓼ ꓤ ꓠꓬꓲ ꓤ ꓐꓴ ꓕꓱ ꓟ ꓠꓬ ꓚꓵ ꓚꓵ ꓐꓯ ꓬꓯꓼ ꓡꓳ꓿ ꓚꓵ ꓚꓵ ꓔꓳꓹ ꓜꓳꓽ ꓪ ꓡꓳ꓿ ꓠꓴ ꓪꓽ ꓔꓯ ꓖꓶ ꓧꓶꓸ ꓕꓯ ꓥꓪ ꓠꓴꓽ ꓐꓯ ꓗꓷ ꓥꓪ ꓠꓴꓽ ꓞꓳ ꓫꓵꓽ ꓕꓲ ꓕꓲ ꓫꓵꓽ ꓟ ꓥꓪ ꓤ ꓥꓪ ꓚꓬ ꓚꓴ ꓐꓯˍ ꓟ ꓬꓲ ꓞꓶꓻ ꓮꓽ ꓘꓶꓸ ꓟꓽ ꓞꓶꓻ ꓕꓲ ꓫꓵꓽ ꓟ ꓥꓪ ꓠꓴꓽ ꓕꓲ ꓫꓵꓽ ꓟ ꓕꓱ ꓡꓱ ꓔꓳꓸ ꓫꓵꓽ ꓥ꓿ 60 ꓘꓳꓼ ꓗꓪ ꓮ ꓡꓲ ꓟ ꓡꓰ ꓑꓲꓼ ꓟꓽ ꓘꓴ꓿ 60 ꓘꓳꓼ ꓟꓽ ꓛꓵꓸ ꓕꓯ ꓫꓵꓻ ꓖꓴ ꓡꓱ ꓫꓵꓽ ꓥ꓿ ꓪꓴ-ꓢ ꓔꓯ ꓟꓽ ꓢꓷꓸ ꓟ ꓦꓬꓼ ꓠꓬꓲ ꓠꓯꓸ ꓜꓶꓻ ꓟꓽ ꓙꓳ꓾ ꓜꓶꓻ ꓓꓴ ꓓꓴ ꓔ ꓢꓴ ꓕꓲ ꓜꓴꓻ ꓟ ꓗꓷ ꓡꓱ ꓫꓵꓽ ꓥ꓿ ꓖꓳ ꓡꓱ ꓥ ꓟꓲ ꓠꓬꓲꓸ ꓟꓲ ꓪꓴ-ꓢ ꓦ ꓡꓱ ꓢꓴ ꓒꓬꓱꓼ ꓡ ꓕꓯ ꓮꓽ ꓟꓬꓹ ꓛꓲ ꓟꓶ ꓫꓵ ꓫꓵ ꓪꓴꓸ ꓡꓰ ꓜꓶꓻ ꓟ ꓪꓴꓸ ꓡꓰ ꓝꓸ ꓩꓴ ꓡꓳ ꓫꓬꓼ ꓐꓷ꓿ ꓪꓴꓸ ꓡꓰ 80 90 100 ꓘꓳꓼ ꓕꓲ ꓙꓶꓽ ꓟ ꓪꓴꓸ ꓡꓰ ꓝꓸ ꓩꓴ ꓡ ꓐꓷ ꓥ ꓐꓯ ꓓꓴ ꓟ ꓕꓱ ꓡꓱ ꓥ ꓠꓴꓽ ꓕꓱ ꓡꓱ ꓘꓳ ꓣꓴ ꓟꓶˍ ꓥ ꓠꓴꓽ ꓪꓴꓸ ꓒ ꓐꓴ ꓠꓬ 100 ꓘꓳꓼ ꓟꓽ ꓞꓲ ꓕꓽ ꓢꓲ ꓫꓵꓽ ꓥ꓿ ꓮ ꓟꓶ ꓥ ꓠꓴꓽ ꓮ ꓪꓵ ꓕꓲ ꓟ ꓙꓳˍ ꓢꓲꓽ ꓥ꓿ 85 ꓘꓳꓼ ꓖꓼ ꓡꓯꓼ ꓖꓼ ꓙꓲ ꓙꓳ ꓮ ꓟꓶ ꓖꓶ ꓠꓲ ꓪꓽ ꓘꓴ ꓚꓳ ꓠꓲ ꓛꓽ ꓐꓲ ꓘꓴ ꓕꓴ ꓮꓽ ꓘꓶꓸ ꓔꓶ ꓚꓳ ꓢꓲꓽ ꓥ꓿ ꓪꓴꓸ ꓟ ꓠꓬ ꓠꓴ ꓟꓲꓽ ꓟꓲꓽ ꓗꓪ ꓕꓱ ꓡꓱ ꓔꓬ ꓕꓱ ꓡꓱ ꓔꓳ ꓪꓴ-ꓢ ꓡꓰ ꓐꓯ ꓤ ꓠꓬ ꓬꓲ ꓚꓱꓹ ꓬꓲ ꓙ ꓖꓴ ꓗꓪ ꓬꓲ ꓜꓲꓼ ꓐꓰ ꓛꓳ ꓢꓲ ꓠꓲ ꓪꓴ-ꓢ ꓕꓳ ꓶ ꓗꓪ ꓐꓯˍ ꓟ ꓡꓰ ꓐꓰ ꓠꓴ ꓥ ꓟꓲ ꓐ ꓡ ꓔ ꓑꓳꓸ ꓕꓱ ꓡꓱ ꓪꓴ-ꓢ ꓚꓱꓹ ꓗꓪ ꓠꓲꓹ ꓒꓵꓽ ꓠꓲꓹ ꓡꓱˍ ꓠꓬ ꓫꓬꓹ ꓔꓳ ꓖꓶˍ ꓥꓳ ꓐꓯ ꓓꓽ ꓠꓽ ꓠꓲ ꓢꓲꓹ ꓜꓲ ꓕꓲ ꓟ ꓬꓲ ꓐꓶꓽ ꓓꓰ ꓜꓽ ꓬꓰ ꓕꓽ ꓢꓲꓹ ꓜꓲ ꓟ ꓘꓱꓽ ꓡ ꓥꓳ ꓡꓯ꓿ ꓕꓱ ꓗꓪ ꓐꓶꓽ ꓓꓰ ꓜꓽ ꓠꓬ ꓖꓳ ꓗꓪ ꓐꓶꓽ ꓓꓰ ꓠꓯ ꓢꓲꓽ ꓪ ꓗꓷ ꓢꓲ ꓠꓲ ꓕꓽ ꓢꓲꓹ ꓜꓲ ꓖꓳ ꓟ ꓔꓯ ꓟꓽ ꓜꓽ ꓣꓳ ꓡꓰ ꓓꓻ ꓡꓰꓳ ꓡꓰ ꓪꓴꓸ ꓕꓯ ꓬꓲ ꓢꓶꓽ ꓟꓬꓹ ꓓꓱꓼ ꓐ ꓡ ꓬꓲ ꓡꓯꓼ ꓗꓸ ꓟ ꓘꓱꓽ ꓡ ꓓꓴ ꓬꓰ ꓥꓳ ꓐꓯ ꓠꓽ ꓠꓲ ꓢꓲꓹ ꓗꓬ ꓧꓪ ꓢꓲ ꓕꓱ ꓡꓱ ꓔꓳꓹ ꓖꓶˍ ꓕꓯ ꓬꓲ ꓡꓯꓼ ꓗꓸ ꓟ ꓟꓽ ꓘꓱꓽ ꓡ ꓪꓴꓸ ꓟ ꓠꓬ ꓕꓶꓻ ꓡꓰꓳ ꓡꓯ꓿ ꓪꓴꓸ ꓟ ꓠꓽ ꓠꓲ ꓬꓲ ꓢꓶꓽ ꓓꓱꓼˍ ꓟ ꓡꓯꓼ ꓗꓸ ꓥ ꓕ ꓑꓳꓸ ꓔꓯ ꓠꓬ ꓫꓬꓹ ꓔꓳꓸ ꓖꓶ ꓢꓲ ꓬꓲ ꓢꓶꓽ ꓟꓬꓽ ꓠꓬꓲ ꓓꓱꓼ ꓡ ꓝꓲˍ ꓥ꓿ ꓧꓪꓽ ꓗꓴꓸ ꓓꓵꓽ ꓗ ꓗꓹ ꓪ ꓫꓵ ꓕꓯ ꓬꓲ ꓢꓶꓽ ꓓꓱꓼ ꓠꓸ ꓡ꓿ ꓧꓪꓽ ꓗꓴꓸ ꓓꓵꓽ ꓫꓵꓻ ꓘꓪꓽ ꓡꓰ ꓠꓬ ꓬꓲ ꓢꓶꓽ ꓓꓱꓼ ꓟꓽ ꓠ꓾ ꓟꓸ ꓟꓲꓽ ꓟꓲ ꓚ ꓟꓽ ꓠ꓾ ꓪꓽ ꓟꓲ ꓘꓴ ꓙ ꓟꓽ ꓠ꓾ ꓟꓸ ꓟꓲ ꓟꓵꓽ ꓗꓪ ꓛꓲ ꓕꓲ ꓠꓬꓲ ꓟ ꓠꓽ ꓠꓲ ꓒ-ꓣ-ꓓꓲ ꓗꓪ ꓙꓰ ꓕꓲ ꓠꓬꓲ ꓟ ꓠꓽ ꓠꓲ ꓧꓪꓸ ꓧꓪˍ ꓟꓲ ꓐꓯ ꓟꓽ ꓠ꓾ ꓒꓵꓽ ꓗꓹˍ ꓟꓲ ꓫꓸ ꓕꓱ ꓟꓽ ꓠ꓾ ꓢꓴ ꓔꓯˍ ꓟꓲ ꓘꓶꓸ ꓖꓶ ꓟꓽ ꓠ꓾ ꓬꓲ ꓢꓶꓽ ꓓꓱꓼ ꓟꓽ ꓠ꓾ ꓓꓵꓽ ꓠꓽ ꓣꓳ꓿ ꓖꓳ ꓡꓱ ꓥ ꓟꓲ ꓢꓯꓸ ꓔꓬ ꓔ ꓑꓳꓸ ꓠꓬ ꓪꓽ ꓘꓴ ꓙ ꓡꓯꓽ ꓘꓳˍ ꓟ꓾ ꓘꓶꓸ ꓖꓶ ꓡꓯꓽ ꓘꓳˍ ꓟ꓾ ꓠꓲꓹ ꓟ ꓗꓴ ꓖꓶ ꓡꓯꓽ ꓘꓳˍ ꓟ꓾ ꓕꓱ ꓟ ꓪꓴ-ꓢ ꓠꓲꓹ ꓒꓴˍ ꓟ ꓬꓲ ꓢꓶꓽ꓾ ꓠꓲꓹ ꓟ ꓙꓰ ꓡꓰ ꓢꓴ ꓔꓯ ꓠꓲꓹ ꓟ ꓕꓸ ꓖꓶˍ ꓟ ꓬꓲ ꓢꓶꓽ ꓕꓱ ꓟ ꓥ ꓪ꓿ ꓬꓲ ꓢꓶꓽ ꓓꓱꓼˍ ꓟ ꓡꓯꓼ ꓗꓸ ꓥ ꓕ ꓑꓳꓸ ꓔꓯ ꓬꓲ ꓢꓶꓽ ꓟꓬꓽ ꓠꓬꓲ ꓓꓱꓼ ꓡ ꓠꓹ ꓟ ꓬꓲ ꓠꓲ ꓫꓬꓹ ꓔꓳꓸ ꓖꓶˍ ꓥꓳ ꓐꓯ ꓕꓽ ꓠꓽ ꓠꓲ ꓠꓴ ꓔꓯ ꓮꓸ ꓫꓵ ꓠ ꓡ ꓓꓴ ꓬꓰˍ ꓡ꓿ ꓠꓻ ꓓꓴ ꓖꓽ ꓖꓺ ꓠ ꓠꓬꓽ ꓤꓲ ꓠꓽ ꓬꓲ ꓢꓶꓽ ꓓꓱꓼ ꓟꓽ ꓠ ꓟ ꓥ ꓠꓬ ꓕꓱ ꓗꓪ ꓥ ꓮꓸ ꓫꓵ ꓮꓸ ꓫꓵ ꓠꓻ ꓤ ꓒꓬꓽ ꓤ ꓕꓲ ꓙꓳ ꓤꓲ ꓙꓬ ꓥꓳ ꓖꓰ ꓖꓬ ꓔ ꓕꓽ ꓠꓽ ꓮꓸ ꓫꓵˍ ꓟꓲ ꓦ ꓗꓪ ꓬꓲ ꓢꓶꓽ ꓓꓱꓼ ꓟ ꓢꓳ ꓠꓲ ꓖꓶ ꓡ ꓒꓴ ꓕꓲ ꓒꓯꓼ ꓒꓯꓼ ꓬꓰ ꓙ ꓡ ꓤꓲ ꓠꓲ ꓟꓽ ꓥ ꓠꓬ ꓣꓳ ꓠꓬ ꓗꓪ ꓗꓳꓸ ꓑꓳꓸ ꓔ ꓑꓳꓸ ꓬꓰ ꓙ ꓓꓴ ꓙꓳˍ ꓡ꓿ ꓣꓳ ꓡꓰ ꓫꓵꓻ ꓓꓴ ꓬꓰˍ ꓟ ꓗꓪ ꓪꓴꓸ ꓕꓯ ꓬꓲ ꓢꓶꓽ ꓓꓱꓼ ꓟꓽ ꓠꓺ ꓡꓯ꓿ ꓖꓳ ꓠꓬꓲ ꓬꓲ ꓢꓶꓽ ꓓꓱꓼˍ ꓟ ꓡꓯꓼ ꓗꓸ ꓥ ꓕ ꓑꓳꓸ ꓔꓯ ꓫꓬꓹ ꓡꓲ ꓖꓶ ꓥꓳ ꓐꓯ ꓕꓯ ꓠꓴ ꓖꓳ ꓓꓱꓽ ꓗꓪ ꓥ ꓟꓲ ꓪꓽ ꓠꓬꓲ ꓠꓬꓲˍ ꓡꓰ ꓢꓯꓸ ꓔꓬ ꓝꓲ ꓢꓲ ꓠꓲ ꓠꓴ ꓬꓰˍ ꓟ ꓗꓪ ꓶꓼ ꓤ ꓫꓱꓹ ꓤ ꓧꓳꓽ ꓖꓶ ꓙ ꓢꓲ ꓙꓲˍ ꓟ ꓟꓲꓽ ꓗꓪ ꓪ ꓜꓲ ꓬꓲ ꓢꓶꓽ ꓓꓱꓼ ꓐ ꓡ ꓢꓲ ꓥꓳ ꓐꓯˍ ꓟ ꓬꓲ ꓟꓸ ꓟꓲꓽ ꓠꓬ ꓕꓱ ꓡꓱ ꓥ꓿ ꓟꓴꓽ ꓖꓪ ꓕꓳ ꓶ 1 ꓕꓱ 2 ꓝꓲꓸ ꓗꓪ ꓡꓳꓸ ꓠꓬꓹ ꓔꓯ ꓬꓲꓼ ꓧꓪꓽ ꓧꓪꓽ ꓙꓵꓽ ꓗ ꓔꓯ ꓟꓳꓼ ꓡꓳ ꓢ ꓘꓪ ꓓꓵꓽ ꓙꓽ ꓖꓪꓽ ꓠꓬꓲ ꓔꓬ ꓢꓴ ꓠꓬ ꓬꓲꓻ ꓙꓬ ꓡꓳ ꓘꓶꓽ ꓗꓪ ꓔꓶ ꓔ ꓟ ꓢꓲꓹ ꓜꓲˍ ꓡꓰ ꓐꓰ ꓬꓲ ꓒꓬꓽ ꓠꓲꓹ ꓛꓲ ꓛꓲ ꓬꓲ ꓢꓶꓽ ꓓꓱꓼˍ ꓟ ꓢꓲꓹ ꓜꓲˍ ꓡꓰ ꓐꓰ ꓗꓹ ꓥ ꓙꓳ꓿ ꓓ-ꓪꓵ ꓦꓬꓼ ꓠꓬꓲ ꓗꓪˍ ꓟꓲ ꓪꓴ-ꓢ ꓡꓰ ꓬꓲ ꓔꓯ ꓬꓲꓼ ꓠꓬꓲꓸ ꓖꓶ ꓢꓲ ꓠꓲ ꓟꓴꓽ ꓖꓪ ꓕꓱ ꓡꓱ ꓖꓪ ꓝꓸ ꓓꓴ ꓟ ꓥ ꓪ꓿ ꓖꓳ ꓡꓱ ꓥ ꓟ ꓑꓶꓸ ꓓꓴ ꓠꓬꓲꓸ ꓟꓲ ꓘꓶꓽ ꓢꓶꓽ ꓜꓲ ꓔꓯ ꓥꓳꓽ ꓗꓪ ꓐꓰ ꓣꓳ ꓢꓪꓸ ꓕꓯ ꓠꓬ ꓕꓯꓽ ꓢꓲ ꓬꓲ ꓜꓲ ꓟꓳꓻˍ ꓥ ꓟꓲ ꓬꓰ-ꓢꓴ ꓐꓱ ꓶ ꓙꓲ ꓖꓴ ꓙꓳˍ ꓟ ꓬꓲ ꓢꓶꓽ ꓕꓲ ꓟ ꓡꓰ ꓟꓽ ꓙꓳˍ ꓕꓯ ꓬꓰ-ꓢꓴ ꓟꓽ ꓗꓹ ꓛꓲ꓿ ꓬꓲ ꓒꓬꓽ ꓠꓬ ꓠꓵꓽ ꓡꓰ ꓠꓵꓽ ꓗꓴꓸ꓾ ꓬꓲ ꓒꓬꓽ ꓠꓵꓽ ꓗꓴꓸ ꓥ ꓟꓲ ꓬꓲ ꓢꓶꓽ ꓟꓽ ꓓꓱꓼˍ ꓠꓬ ꓬꓰ-ꓢꓴ ꓐꓱ ꓶ ꓙꓲ ꓖꓴ ꓟꓽ ꓙꓳˍ꓿ ꓖꓳ ꓡꓱ ꓥ ꓟ ꓑꓶꓸ ꓓꓴ ꓬꓲ ꓒꓬꓽ ꓠꓵꓽˍ ꓟ ꓠꓬ ꓢꓴ ꓬꓰˍ ꓪꓴꓸ ꓠꓬꓲ ꓥꓪ ꓬꓰˍ ꓥ꓾ ꓢꓴ ꓙꓰˍ ꓪꓴꓸ ꓠꓬꓲ ꓥꓪ ꓙꓰˍ ꓥ꓾ ꓢꓴ ꓐꓯ ꓠꓬꓲ ꓥꓪ ꓬꓰˍ ꓥ ꓐꓯ ꓥꓳ ꓟ ꓬꓴ-ꓔ ꓪ ꓔꓲ ꓬꓲꓻ ꓧꓳ ꓫꓵˍ ꓡꓰ ꓐꓰ ꓗꓹ ꓟ ꓠꓬ ꓙꓲ ꓖꓴ ꓟꓽ ꓙꓳˍ꓿ ꓬꓲ ꓧꓳꓽ ꓢꓴ ꓟ ꓫꓵꓻ ꓕꓽ ꓫꓵꓻ ꓥꓳ ꓢꓯꓼ ꓬꓲˍ ꓟꓲ ꓪꓴꓸ ꓡꓰ ꓗꓷ ꓡ ꓗꓴ ꓥ꓿ ꓖꓳ ꓡꓱ ꓥ ꓟ ꓑꓶꓸ ꓓꓴ ꓬꓲ ꓢꓶꓽ ꓟꓽ ꓓꓱꓼˍ ꓟ ꓔꓯ ꓠꓬ ꓙꓱꓽ ꓩꓴ ꓗꓷˍ ꓙꓱꓽ ꓩꓴˍ ꓟ ꓠꓬ ꓧꓪꓽ ꓖꓳ ꓓꓱꓽ ꓗꓪˍ ꓟꓲ ꓬꓯꓼ ꓡ꓾ ꓠꓬꓲꓸ ꓕꓲ ꓞꓲꓼ ꓕꓲ ꓑ ꓗꓪˍ ꓟꓲ ꓬꓯꓼ ꓡ꓾ ꓶꓼ ꓤ ꓫꓱꓹ ꓤ ꓧꓳꓽ ꓖꓶˍ ꓟ ꓢꓲ ꓒꓽ ꓡꓰ ꓫꓬꓹ ꓔꓳꓸ ꓖꓶˍ ꓟ ꓠꓬ ꓧꓪꓽ ꓖꓳ ꓓꓱꓽ ꓕꓲ ꓛꓱꓽ ꓗꓪˍ ꓟꓲ ꓬꓯꓼ ꓡ꓾ ꓕꓲ ꓞꓲꓼ ꓕꓲ ꓑ ꓟꓴꓽ ꓗꓪ ꓦꓲ ꓗꓪ ꓥ ꓟꓲ ꓡꓯꓼ ꓫꓴ ꓕꓱ ꓡꓱ ꓠꓬꓲꓽ ꓝꓸ ꓠꓬꓲꓽ ꓩꓴꓸ ꓙꓳˍ ꓥ꓿ ꓦ ꓡꓱ ꓢꓴ ꓐꓴ ꓠꓯꓸꓼ ꓗꓪ ꓟꓽ ꓦ ꓡꓱ ꓢꓴ ꓠꓯꓸꓼ ꓗꓪ ꓥ ꓟꓲ ꓬꓲ ꓢꓶꓽ ꓓꓱꓼˍ ꓟ ꓡꓯꓼ ꓗꓸ ꓔꓯ ꓠꓬ ꓟꓲ ꓠꓯ ꓡꓰ ꓠꓲ ꓶꓼ ꓛꓳ ꓝꓲ ꓫꓬꓹ ꓔꓳꓹ ꓖꓶ ꓟꓴꓽ ꓗꓪ ꓡꓰ ꓠꓲ ꓶꓼ ꓤ ꓫꓱꓹ ꓤ ꓧꓳꓽ ꓖꓶ ꓡꓯꓼ ꓫꓴ ꓙꓳ꓿ ꓬꓲ ꓢꓶꓽ ꓟꓽ ꓓꓵꓽˍ ꓟ ꓔꓯ ꓠꓬ ꓟꓲ ꓠꓯ ꓡꓰ ꓜꓶꓻ ꓓꓴ ꓡꓰ ꓝꓲ ꓛꓬꓽ ꓟꓵˍ ꓡꓰ ꓛꓬꓽ ꓟꓵˍ ꓫꓸ ꓙꓵ ꓠꓬꓲꓽ ꓝꓸ ꓠꓬꓲꓽ ꓩꓴꓸ ꓠꓬꓲꓽ ꓩꓴꓸ ꓗ ꓡꓳ ꓫꓵꓽ ꓥ꓿ ꓖꓳ ꓡꓱ ꓥ ꓟ ꓑꓶꓸ ꓓꓴ ꓣꓳ ꓠꓽ ꓢꓲ ꓒꓽ ꓐꓱ ꓶ ꓙꓲˍ ꓟ ꓒꓬꓱꓼ ꓡ ꓠꓹ ꓟ ꓫꓸ ꓕꓱˍ ꓟ ꓗꓪ ꓥ ꓟꓲ ꓬꓰˍ ꓟ ꓟꓲꓽ ꓗꓪ ꓥ ꓟꓲ ꓙꓻ ꓡꓯꓽ ꓘꓳˍ ꓟ ꓗꓪ ꓥ ꓟꓲ ꓢꓲ ꓒꓽ ꓠꓲꓹ ꓒꓴˍ ꓟ ꓠꓯꓸꓼ ꓗꓪ ꓞꓳ ꓙꓳ ꓢꓯꓸ ꓔꓬ ꓓꓴ ꓬꓰ ꓡꓯ ꓐꓯ ꓢꓲ ꓠꓲ ꓘꓶꓽ ꓢꓶꓽ ꓜꓲ ꓔꓯ ꓥꓳꓽ ꓗꓪ ꓐꓰ ꓙꓻ ꓡꓯꓽ ꓘꓳˍ ꓟ ꓟꓸ ꓟꓲ ꓕꓲ ꓗꓪ ꓠꓹ ꓥꓳ꓿ ꓧꓪ ꓧꓪ꓿